ꓮꓽ ꓙꓵ ꓢꓴ ꓧꓪ ꓧꓪ꓿ ꓠꓲꓹ ꓟꓲ ꓣꓳ ꓜꓲꓼ ꓟ ꓬꓲ ꓑꓶꓸ ꓟ ꓠꓽ ꓮꓽ ꓘꓶꓸ ꓟꓽ ꓗꓹ ꓛꓲ ꓥ꓾ ꓗꓹ ꓛꓲ꓾ ꓗꓹ ꓛꓲꓳ꓿ ꓮ ꓠꓯ ꓛꓳꓽ ꓘꓳꓼ ꓕꓲ ꓩꓴꓸ ꓟ ꓢꓳ ꓓꓴ ꓬꓲ ꓕꓽ ꓠꓽ ꓪꓴꓸ ꓓꓵ ꓟ ꓡꓰ ꓮ ꓡꓲ ꓗ ꓬꓰ ꓟꓽ ꓢꓷꓸ꓾ ꓠꓬ ꓢꓶꓽ ꓟ ꓮ ꓡꓲ ꓗ ꓬꓰ ꓟꓽ ꓢꓷꓸ ꓥ꓿ ꓖꓳ ꓡꓱ ꓟꓲ ꓪꓴ-ꓢ ꓬꓲꓻ ꓙ ꓠꓲ ꓧꓪꓸ ꓡꓰ ꓢꓲ ꓠꓬꓲ ꓧꓪ ꓒꓴ ꓥꓳ ꓗꓪ ꓘꓳ-ꓖ-ꓣ-ꓚꓴ-ꓡꓰ-ꓫꓵ ꓐꓯ꓾ ꓘꓳ-ꓖ-ꓣ-ꓚꓴ-ꓡꓰ-ꓫꓵ꓿ ꓖꓳ ꓟ ꓡꓰ ꓠꓲ ꓧꓪꓸ ꓬꓰ ꓟ ꓑꓶꓸ ꓓꓴ ꓥꓪ ꓠꓴꓽ ꓠꓴ ꓐꓰ ꓗꓹ ꓛꓲ ꓙ ꓥꓳ ꓐꓯ ꓟ ꓬꓲ ꓟꓸ ꓟꓲ ꓪꓴꓸ ꓡꓰ ꓙꓳ꓿ ꓮ ꓔꓯ ꓟ ꓠꓯ ꓠꓲ ꓮꓽ ꓘꓶꓸ ꓣꓱꓽ ꓠꓳ ꓫꓵ ꓐꓯ ꓘꓶ ꓕꓲ ꓟ ꓥ ꓪ꓿ ꓧꓪ ꓒꓴ ꓥꓳ ꓗꓪ ꓛꓳ ꓥ ꓡꓳ꓿ ꓣꓳ ꓕꓱ ꓡꓱ ꓜꓲꓼ ꓡꓯꓽ ꓘꓳ ꓓꓴ ꓟ ꓖꓶ ꓠꓲ ꓬꓲ ꓚꓽ ꓠꓽ ꓠꓲ ꓠꓬ ꓬꓲ ꓦꓬꓼ ꓠꓬꓲ ꓟ ꓥꓳꓽ ꓣꓳ ꓫꓵꓽ ꓖꓶ ꓟꓽ ꓥ꓿ ꓬꓲ ꓗꓪ ꓢꓳ ꓦꓲ ꓗꓪ ꓠꓽ ꓬꓯꓼ ꓕꓲ ꓠꓬꓲ ꓟ ꓠꓲ 16 ꓠꓬꓲ ꓟ ꓔꓯ ꓕꓲ ꓜꓯꓼ ꓣꓳ ꓫꓵꓽ ꓥꓳ꓿ ꓪꓴꓸ ꓡꓰ ꓖꓶ ꓠꓲꓸ ꓟꓲ ꓕꓲ ꓗꓪ ꓠꓬꓲꓽ ꓝꓸ ꓕꓲ ꓝꓸ ꓐꓶ ꓙꓬ ꓡꓴꓽ ꓫꓵꓽ ꓟꓽ ꓥ꓿ ꓬꓲ ꓓꓻ ꓬꓲ ꓕꓲ ꓟ ꓕꓱ ꓡꓰ ꓫꓸ ꓟꓳ ꓐꓯ ꓙꓳ ꓫꓵꓽ ꓣꓳ ꓘꓴꓽ ꓗꓪ ꓔꓲ ꓞꓳ ꓡꓯꓸ ꓕꓲ ꓣꓳ ꓕꓱ ꓡꓰ ꓢꓯꓼ ꓕꓵꓼ ꓬꓲ ꓒꓽ ꓬꓲ ꓟ ꓐꓴ ꓖꓶ ꓠꓲ ꓮꓽ ꓘꓶꓸ ꓮꓽ ꓟꓯꓹ ꓘꓳꓼ ꓗꓪ ꓢꓯꓼ ꓖꓶ ꓡꓯꓽ ꓘꓳ ꓬꓲ ꓤ ꓥ ꓟꓲ ꓮꓽ ꓘꓶꓸ ꓢꓯꓼ ꓕꓵꓼ ꓠꓲꓹ ꓟ ꓟꓽ ꓙꓬ ꓢꓳ꓿ ꓕꓲ ꓠꓬꓲ ꓠꓬꓲ ꓟ ꓠꓽ ꓚꓳ ꓒꓯꓹ ꓐꓴ ꓠꓴ ꓪꓽ ꓖꓶ ꓕꓳ ꓢꓴ ꓞꓳ ꓢꓴ ꓥ ꓕꓽ ꓠꓽ ꓢꓷꓸ ꓔ ꓥꓳ꓿ ꓟꓽ ꓫꓸ ꓧꓪ ꓗꓹꓳ ꓐꓯ ꓓꓴ ꓟ ꓖꓶ ꓙꓳ ꓡ ꓚꓰꓼ ꓥꓳ꓿ ꓪꓴꓸ ꓡꓰ ꓖꓶ ꓮ ꓒꓴ ꓖꓶ ꓠꓲ ꓧꓪ ꓧꓪ ꓠꓽ ꓖꓶ ꓠꓽ ꓟꓽ ꓑꓶꓸ ꓟꓽ ꓣꓳ ꓕꓲ ꓠꓬꓲ ꓣꓳ ꓠꓲ ꓛꓳꓽ ꓠꓬꓲ ꓪꓴꓸ ꓫꓬꓼ ꓠꓲ ꓮ ꓠꓯ ꓠꓽ ꓗꓷ ꓐꓯ ꓮ ꓡꓲ ꓐꓯ ꓮ ꓡꓲ ꓟꓽ ꓢꓷꓸ ꓐꓯ ꓢꓲ ꓥ ꓠꓴꓽ ꓖꓶ ꓔꓳꓹ ꓙ ꓓꓴ ꓟ ꓗꓸ ꓠꓲ ꓢꓲ ꓗꓪ ꓕꓱ ꓕꓲ ꓡꓰ ꓮ ꓟꓯꓹ ꓢꓯꓼ ꓕꓵꓼ ꓗꓷ ꓪ꓿ ꓪꓴ-ꓢ ꓫꓸ ꓟꓳ ꓢꓪꓸ ꓓꓴ ꓟ ꓬꓲ ꓑꓶꓸ ꓟ ꓮꓸ ꓫꓵ ꓓꓴ ꓢꓪꓸ ꓖꓶ ꓟ ꓮ ꓖꓶ ꓢꓲꓽ ꓫꓬ ꓕꓳ ꓢꓳ ꓦꓲ ꓐꓯ ꓔ ꓐꓯ ꓖꓶ ꓐꓯ ꓟꓽ ꓛꓲ ꓒꓶꓻ ꓖꓶ ꓒꓶꓻ ꓟꓸ ꓟꓽ ꓛꓲ ꓗꓴ ꓠꓯꓸ ꓥꓳ꓿ ꓪꓴꓸ ꓡꓰ ꓖꓶ ꓢꓳ ꓓꓰ ꓖꓼ ꓟꓽ ꓥ꓿ ꓢꓳ ꓕꓽ ꓠꓽ ꓠꓲ ꓦ ꓕꓲ ꓒꓳꓹ ꓗꓪ ꓥ ꓟꓲ ꓧꓪꓸ ꓛꓲ ꓓꓴ ꓘꓳ ꓣꓴ ꓟꓶ ꓠꓬꓲ ꓔꓱꓹ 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 ꓟ ꓠꓽ ꓠꓲ ꓥꓪ ꓙꓳˍ ꓟ ꓢꓳ ꓔꓯ ꓥ ꓟꓲ ꓐꓱ ꓖꓶ ꓐ ꓡ ꓗꓪ ꓛꓲ ꓐꓯ ꓢꓲ ꓠꓬꓲ ꓢꓯꓼ ꓕꓵꓼ ꓔꓬ ꓓꓴ ꓟ ꓥꓳ ꓥ꓿ ꓢꓲ ꓒꓽ ꓬꓰ-ꓢꓴ ꓠꓲ ꓟꓸ ꓔ ꓟ ꓣꓳ ꓠꓬ ꓟ-ꓕꓲ ꓕꓳ ꓥꓪ ꓕꓱ ꓗꓪ ꓐꓳ ꓔ ꓥꓳ꓿ ꓟꓬ ꓡꓳ ꓐꓯ ꓓꓴ ꓟ ꓮ ꓕꓯ ꓣꓳ ꓡꓰ ꓢꓳ ꓠꓬꓲ ꓟ ꓦꓬꓼ ꓠꓬꓲ ꓗꓪ ꓠꓽ ꓠꓲ ꓧꓪ ꓞꓷꓹ ꓟ ꓗꓷ ꓠꓬꓲ ꓪꓴꓸ ꓫꓬꓼ ꓠꓯ ꓖꓳ ꓟ ꓢꓳ ꓓꓴ ꓕꓯ ꓠꓲ ꓮꓸ ꓔꓳꓸ ꓟ ꓡꓯꓽ ꓗꓷ ꓡꓳ ꓐꓯ ꓕꓯ ꓠꓽ ꓠꓲ ꓖꓳ ꓗꓪ ꓐꓰ ꓕꓲ ꓝꓸ ꓢꓴ ꓐꓱ ꓶ ꓥ ꓟꓲ ꓘꓳ ꓣꓴ ꓟꓶ ꓓꓴ ꓒꓬꓱꓼ ꓡ ꓥꓳ ꓐꓯ ꓓꓴ ꓟ ꓣꓳ ꓕꓱ ꓡꓱ ꓥꓳ ꓡꓳ ꓔ ꓥꓳ꓿ ꓟꓽ ꓞꓲ ꓢꓳꓸ ꓕꓯ ꓠꓬ ꓢꓳꓸ ꓓꓴ ꓟ ꓡꓰ ꓟꓽ ꓥ ꓐꓷ꓿ ꓮꓽ ꓠꓱ ꓕꓯ ꓢꓲ ꓒꓽ ꓬꓰ-ꓢꓴ ꓮꓽ ꓘꓶꓸ ꓖꓽ ꓫꓵꓸ ꓔꓳꓸ ꓫꓵꓽ ꓕꓲ ꓘꓶꓽ ꓙꓳˍ ꓓꓴ ꓟ ꓠꓽ ꓠꓲ ꓬꓲ ꓡꓲꓽ ꓬꓲ ꓒꓲꓼ ꓬꓲ ꓗ ꓫꓵ ꓟ ꓔꓯ ꓡꓰ ꓠꓬꓲ ꓠꓽ ꓢꓲ ꓬꓲ ꓠꓲꓹ ꓟ ꓬꓲ ꓧꓶꓹ ꓚ ꓟ ꓔꓯ ꓟꓽ ꓧꓪꓸ ꓛꓲ꓿ ꓬꓰ-ꓢꓴ ꓠꓲ ꓖ ꓟꓯꓻ ꓧꓪ ꓐꓯ ꓥꓳ꓿ ꓕꓲ ꓧꓪ ꓐꓯ ꓕꓯ ꓠꓯ ꓠꓴ ꓮꓽ ꓒ ꓡꓰ ꓢꓷꓸ ꓕꓲ ꓜꓴ ꓟꓳ꓿ ꓮꓽ ꓘꓶꓸ ꓓꓻ ꓐꓴ ꓢꓯ꓿ ꓪꓴꓸ ꓡꓰ ꓗꓷ ꓟꓽ ꓓ ꓬꓳꓹ ꓚꓬ ꓓꓴ ꓟ ꓠꓴ ꓪꓽ ꓟꓽ ꓫꓱꓹ ꓟꓶ ꓐꓷˍ꓿ ꓮꓸ ꓫꓵ ꓟꓽ ꓫꓱꓹ ꓟꓶˍ꓿ ꓪꓴ-ꓢ ꓬꓲ ꓠꓲꓹ ꓟ ꓚꓰꓺ ꓟ ꓪꓴ-ꓢ ꓠꓲ ꓙꓵꓽ ꓗ ꓖꓶ ꓔ ꓕꓱ ꓪꓽ ꓖꓶ ꓔ꓿ ꓪꓴꓸ ꓡꓰ ꓗꓷ ꓮ ꓡꓲ ꓔ ꓠꓲ ꓖꓶ ꓔ ꓐꓯ ꓓꓴ ꓟ ꓫꓱꓹ ꓟꓶ ꓠ ꓔꓳꓸ ꓫꓵꓽ꓿ ꓛꓳ ꓒꓯꓹ ꓐꓴ ꓣꓳ ꓖꓶ ꓠꓲ ꓟꓳꓼ ꓕꓲ ꓧꓪ ꓬꓲ ꓟꓸ ꓒ ꓟ ꓪꓴꓸ ꓡꓰ ꓐꓯ꓿ ꓬꓲ ꓘꓴ ꓜꓲ ꓢꓴ ꓙꓵꓽ ꓗ ꓕꓱ ꓡꓰ ꓙꓳˍ ꓐꓯ꓿ ꓪꓴꓸ ꓡꓰ ꓗꓹ ꓛꓲ ꓐꓲ ꓠꓬꓲ ꓠꓹ ꓠꓬꓲ ꓢꓲ ꓟꓲ ꓠꓯ ꓞꓳ ꓤ ꓠꓲ ꓫꓬꓹ ꓔ ꓟ ꓙꓵꓽ ꓗ ꓥꓳ ꓐꓯ ꓕꓽ ꓖꓳ ꓟ ꓖꓳ ꓟ ꓕꓲ ꓫꓵꓽ ꓙꓰˍ ꓥꓳ ꓥ꓿ ꓢꓲ ꓒꓽ ꓟ ꓤ ꓖꓶ ꓠꓴ ꓠꓽ ꓦꓴ ꓟ ꓟꓽ ꓦꓴ ꓦꓴ ꓟꓳ ꓓꓳ ꓫꓵꓸ ꓮ ꓡꓲ ꓗ ꓡ꓿ ꓔꓴ ꓗꓪ ꓟ ꓟꓽ ꓧꓷꓹ ꓧꓷꓹ ꓬꓲ ꓪꓽ ꓚꓲ ꓚ ꓕꓲ ꓠꓬꓲ ꓟ ꓠꓴ ꓬꓲ ꓪꓽ ꓠꓽ ꓔꓶꓸ ꓗꓪ ꓛꓲ ꓕꓽ ꓡꓰ ꓬꓰ ꓡ꓿ ꓮ ꓔꓳ ꓢꓲꓽ ꓢꓲ ꓔ ꓕꓽ ꓙꓽ ꓬꓰ ꓟꓽ ꓓ ꓐꓯ ꓕꓽ ꓡꓰ꓿ ꓪꓴꓸ ꓟ ꓠꓴ ꓙꓵꓽ ꓗ ꓪꓴꓸ ꓡꓰ ꓙꓳ ꓫꓵꓽ ꓥꓳ꓿ ꓣꓳ ꓮ ꓟꓶ ꓬꓰ ꓓꓴ ꓟ ꓔꓯ yes no black white ꓥꓳ꓾ ꓥ ꓡꓳ ꓟꓽ ꓥ꓾ ꓒꓴ ꓒꓴ ꓥꓳ ꓠꓯ ꓠꓯ ꓥꓳ ꓐꓯ ꓓꓴ ꓟ ꓟꓽ ꓥ꓿ ꓪꓴ-ꓢ ꓙꓵꓽ ꓗ ꓠꓽ ꓣꓳ ꓔꓯ ꓧꓪꓸ ꓛꓲ ꓝꓲ ꓢꓲ ꓠꓬꓲ ꓣꓳ ꓮ ꓡꓲ ꓕꓲ ꓣꓳ ꓥ ꓟꓲ ꓮꓸ ꓫꓵ ꓔꓳꓹ ꓜꓳꓽ ꓡ ꓥ ꓟꓲ ꓧꓪꓸ ꓛꓲ ꓠꓲꓹ ꓐꓰ ꓙꓽ ꓜꓲꓼ ꓠꓲꓹ ꓪꓴ-ꓢ ꓠꓲ ꓖꓶ ꓡ ꓢꓲ ꓠꓬꓲ ꓕꓲ ꓜꓶꓻ ꓡꓱꓸꓼ ꓗꓪ ꓣꓳ ꓖꓳ ꓡꓱ ꓢꓯꓼ ꓕꓵꓼ ꓐ ꓡ ꓠꓹ ꓟ ꓐꓱ ꓙꓵꓽ ꓗ ꓠꓬ ꓢꓲ-ꓑꓯ-ꓫꓲ ꓥ ꓪ꓿ ꓣꓳ ꓞꓳ ꓦ ꓔꓯ ꓬꓲ ꓜꓻ ꓖꓶ ꓫꓵꓽ ꓢꓲ-ꓑꓯ-ꓫꓲ ꓬꓲ ꓜꓻ ꓣꓳ ꓮ ꓡꓲ ꓟꓽ ꓐꓯ ꓪꓲ-ꓔ-ꓟꓲ ꓐꓯ ꓓꓽ ꓥꓳ ꓡꓯ ꓥ꓿ ꓣꓳ ꓢꓯꓼ ꓙꓳ ꓡ ꓓꓴ ꓮ ꓔꓳ ꓔꓳ ꓢꓯꓸ ꓔꓬ ꓡꓰ ꓖꓼ ꓟꓽ ꓞꓲ ꓢꓯꓼ ꓙꓳ ꓙꓳ ꓐꓰ ꓢꓯꓸ ꓔꓬ ꓠꓹ ꓟ ꓪꓴꓸ ꓡꓰ ꓠꓬꓲ ꓖꓳ ꓟ ꓕꓲ ꓟ ꓥꓳ꓿ ꓠꓬꓲ ꓫꓵꓻ ꓕꓲ ꓫꓵꓻ ꓟ ꓠꓯ ꓠꓲ ꓟꓽ ꓢꓷꓸ ꓟ ꓗꓪ ꓢꓷꓸ ꓡ ꓠꓹ ꓟ ꓐꓱ ꓢꓳ ꓫꓵꓽ ꓥꓳ꓿ ꓣꓳ ꓔꓱꓹ ꓔꓱꓹ ꓖꓶ ꓢꓳ ꓢꓳ ꓠꓹ ꓪꓴꓸ ꓡꓰ ꓖꓶ ꓥ ꓠꓽ ꓠꓬꓲ ꓞꓲ ꓘꓳꓼ ꓛꓲ ꓕꓲ ꓡꓰ ꓕꓳ ꓤ ꓣꓱ ꓗꓹ ꓫꓸ ꓫꓵꓽ ꓕꓲ ꓖ ꓕꓲ ꓖ ꓗꓪ ꓖꓰ ꓢꓲ ꓢꓳ ꓟꓶ ꓓꓴ ꓟ ꓔ ꓔꓲ ꓠꓬꓲ ꓘꓳꓼ ꓢ ꓘꓳꓼ ꓕꓳ ꓢꓳ ꓦꓲ ꓗꓪ ꓟꓳ ꓟꓸ ꓒ ꓐꓴ ꓠꓲ ꓣꓴ ꓜꓲꓼ ꓢꓲ ꓠꓬꓲ ꓕꓱ ꓬꓲ ꓙꓵꓹ ꓪꓽ ꓐꓶꓽ ꓟꓽ ꓛꓵ ꓠ ꓐꓯ ꓕꓽ ꓪꓴꓸ ꓕꓲ ꓟ ꓟ ꓥꓳ꓿ ꓮ ꓒꓴ ꓮ ꓘꓶꓸ ꓫꓸ ꓔ ꓓꓴ ꓟ ꓬꓲ ꓪꓽ ꓠꓲ ꓠꓽ ꓠꓲ ꓧꓪ ꓜꓲꓼ ꓦꓳ ꓡꓰ ꓣꓳ ꓔꓯ ꓐꓯ ꓡꓰ ꓢꓳ ꓮ ꓐꓯ ꓫꓴ ꓕꓲ ꓑ ꓟ ꓖꓳ ꓡꓱ ꓟꓲ ꓣꓳ ꓔꓯ ꓡꓱꓸ ꓬꓲ ꓞꓲ ꓛꓲ ꓕꓲ ꓬꓲ ꓞꓲ ꓟꓯꓻ ꓟꓽ ꓘꓶꓻ ꓐꓯ ꓢꓲ ꓠꓬꓲ ꓠꓽ ꓬꓲ ꓟꓵ ꓢꓴ ꓝꓲ ꓫꓵꓽ ꓟꓽ ꓥ꓿ ꓙꓲ ꓖꓴ ꓙꓳ ꓫꓵꓽ ꓢꓷꓸ ꓔ ꓟ ꓑꓶꓸ ꓓꓴ ꓠꓲ ꓟꓳꓻ ꓕꓲ ꓗꓪ ꓢꓳ ꓢꓴ ꓠꓽ ꓕꓱ ꓡꓱ ꓙꓽ ꓖꓶ ꓥꓳ ꓫꓵꓽ ꓥ ꓪ꓿ ꓣꓳ ꓢꓴ ꓬꓲ ꓕꓽ ꓠꓽ ꓠꓲ ꓟꓶ ꓜꓲꓼ ꓟꓽ ꓥ ꓠꓬꓲ ꓢ ꓘꓳꓼ ꓕꓽ ꓠꓽ ꓠꓲ ꓢꓴ ꓠꓽ ꓬꓲ ꓞꓲ ꓘꓳꓼ ꓙꓽ ꓖꓶ ꓢꓲ ꓠꓲ ꓢꓴ ꓟꓶ ꓓꓴ ꓟ ꓣꓳ ꓔꓯ ꓕꓲ ꓔꓱꓹ ꓐꓯ ꓐꓯ ꓡꓯꓼ ꓫꓴ ꓖꓶ ꓡꓳ ꓐꓯ ꓓ ꓥꓳ ꓥ꓿ ꓣꓳ ꓔꓯ ꓧꓪꓸ ꓛꓲ ꓓꓴ ꓖꓶ ꓡ ꓓꓴ ꓟ ꓥ ꓪ꓿ ꓮ ꓔꓳ ꓟꓬ ꓡꓳ ꓐꓯ ꓥꓳ ꓟꓲ ꓟꓬ ꓡꓳ ꓟ ꓗꓪ ꓧꓪ ꓞꓷꓹ ꓟ ꓒ ꓐꓲ ꓗꓷ ꓙ ꓡ ꓪ ꓐꓯ ꓓꓴ ꓟ ꓬꓲ ꓟꓶ ꓕꓲ ꓘꓶ ꓮ ꓔꓳ ꓟꓬ ꓡꓳ ꓟ ꓬꓲ ꓟꓶ ꓟꓽ ꓖꓴ ꓬꓰ ꓢꓲ ꓟꓽ ꓫꓴ ꓒꓯꓹ ꓐꓴ ꓬꓲ ꓖꓲ ꓟꓽ ꓓ ꓢꓲ ꓟꓽ ꓥ꓿ ꓳ ꓡꓱ ꓔꓴ ꓗꓪ ꓬꓲ ꓪꓴꓸ ꓕꓲ ꓕꓳ ꓤ ꓟ ꓐꓯ ꓠꓲꓹ ꓫꓵ ꓓꓴ ꓟ ꓠꓽ ꓠꓲ ꓧꓪ ꓞꓷꓹ ꓗꓷ ꓔꓳ ꓮ ꓔꓳ ꓟ ꓠꓽ ꓠꓲ ꓮ ꓟꓶ ꓠꓽ ꓠꓲ ꓡꓬ ꓠꓽ ꓔꓳ ꓫꓵ ꓥꓳ ꓡꓰ꓿ ꓮ ꓕꓽ ꓡꓬ ꓔ ꓟ ꓗꓪ ꓠꓲ ꓧꓪ ꓞꓷꓹ ꓟ ꓗꓷ ꓮ ꓙ ꓙ ꓖꓴ ꓬꓰ ꓠꓯ ꓡꓯꓼ ꓫꓵ ꓧꓪ ꓞꓷꓹ ꓗꓷ ꓗꓷ ꓠꓽ ꓔ ꓐꓱ ꓫꓵ ꓕꓲ ꓧꓪ ꓗꓷ ꓠꓲ ꓖꓶ ꓟꓽ ꓓ꓿ ꓮ ꓟꓶ ꓥ ꓤ ꓢ ꓫꓱꓸ ꓕꓲ ꓡꓰ ꓟꓳꓻ ꓕꓲ ꓗꓪ ꓢꓳ ꓖꓶ ꓢꓳ ꓟꓲꓽ ꓥ ꓟꓲ ꓬꓰ ꓔꓬ ꓥꓳ꓿ ꓮ ꓡꓲ ꓐꓯ ꓮ ꓠꓲ ꓮ ꓐꓳ ꓥ ꓠꓴ ꓕꓳ ꓢꓳ ꓟ ꓦꓲ ꓠꓬꓲ ꓗꓪ ꓠꓽ ꓕꓲ ꓕꓴ ꓔ ꓓꓴ ꓕꓯ ꓣꓱ ꓔ ꓮ ꓟꓶ ꓠꓽ ꓢꓷꓸ ꓬꓰꓳ ꓐꓯ ꓗꓹ ꓠꓬꓲ ꓪ ꓫꓬ ꓠꓯ꓿ ꓮ ꓕꓽ ꓟꓲꓽ ꓬꓲ ꓔꓶ ꓗꓪ ꓛꓲ ꓤꓲ ꓪꓽ ꓗꓽ-ꓑꓬꓴ-ꓔ ꓔꓯ ꓢꓲ ꓗꓪ ꓬꓰ ꓢꓴ ꓥꓳ꓾ ꓟꓴꓽ ꓖꓪ ꓟꓸ ꓢꓴ ꓥꓳ꓿ ꓪꓴꓸ ꓗꓪ ꓛꓲ ꓕꓽ ꓠꓽ ꓣꓳ ꓙꓲꓽ ꓘꓪ ꓗꓪ ꓞꓲ ꓘꓳꓼ ꓛꓲ ꓞꓲ ꓣꓳ ꓢꓴ ꓟꓽ ꓡ ꓢꓲ ꓠꓲ ꓢꓳ ꓒꓽ ꓢꓳ ꓟꓳ ꓕꓱ ꓡ ꓕꓽ ꓣꓳ ꓢꓷꓸ ꓔ ꓟ ꓦꓬꓼ ꓠꓬꓲ ꓗꓪ ꓕꓯꓽ ꓢꓲ ꓮ ꓣꓳ ꓬꓲ ꓪꓽ ꓠꓽ ꓪꓴꓸ ꓡꓰ ꓧꓪꓸ ꓛꓲ ꓐꓷˍ꓾ ꓠꓬꓽ ꓠꓲꓹ ꓕꓲ ꓐꓷˍ꓾ ꓠꓲꓹ ꓖꓶ ꓠꓲꓹ ꓞꓹ ꓐꓷˍ꓿ ꓥ ꓤ ꓮ ꓓꓶꓸ ꓮ ꓡꓲ ꓟꓽ ꓐꓯˍ꓾ ꓬꓲ ꓮ ꓟꓶ ꓡꓲ ꓞꓲ ꓘꓳꓼ ꓮ ꓡ ꓑꓲ ꓡꓳ꓿ ꓮ ꓠꓯꓼ ꓐꓳ ꓧꓶꓸ ꓕꓲ ꓕꓽ ꓗꓷ ꓕꓱ ꓟ ꓕꓲ ꓑꓹ ꓓꓰꓽ ꓠꓯ ꓐꓯ ꓢꓲ ꓣꓳ ꓠꓽ ꓗ ꓡ ꓗ ꓡ ꓗ ꓡ ꓗ ꓡ ꓫꓬꓹ ꓩꓴ ꓪꓴꓸ ꓡꓰ ꓗꓽ-ꓑꓬꓴ-ꓔ ꓟ ꓬꓲ ꓟꓲꓽ ꓟ ꓬꓰ ꓡ ꓠꓯ꓿ ꓮ ꓟꓶ ꓬꓲ ꓫꓵꓼ ꓕꓲ ꓜꓴ ꓟ ꓡ ꓕꓽ ꓠꓽ ꓗ ꓡ ꓗ ꓡ ꓕꓯ ꓐꓯ ꓟ ꓮ ꓢꓳ ꓡꓰ ꓙ ꓣꓳ ꓗ ꓡ ꓠꓽ ꓟꓽ ꓟꓶ ꓐꓯ ꓟ ꓬꓲ ꓠꓲ ꓐꓯ ꓫꓵ꓿ ꓮ ꓫꓵ ꓑꓶꓸ ꓓꓴ ꓮ ꓟꓲ ꓕꓲ ꓢꓳ ꓦ ꓕꓽ ꓠꓲꓸ ꓟꓲ ꓜꓲꓽ ꓫꓵ꓿ ꓬꓲ ꓟꓸ ꓟꓲ ꓕꓱ ꓟ ꓮꓸ ꓫꓵ ꓕꓲ ꓟ ꓐꓯ ꓠꓲꓹ ꓫꓵˍ ꓐꓯ ꓕꓽ ꓣꓳ ꓮ ꓡꓲ ꓕꓲ ꓣꓳ ꓥ ꓟꓲ ꓢꓳ ꓟ ꓝꓲꓸ ꓗꓪ ꓠꓽ ꓠꓲ ꓮꓽ ꓘꓶꓸ ꓪꓴꓸ ꓡꓰ ꓠꓲꓹ ꓞꓹ ꓪꓴꓸ ꓠꓶ ꓢꓲꓺˍ ꓮꓽ ꓘꓶꓸ ꓕꓲˍ ꓮꓽ ꓘꓶꓸ ꓧꓪꓸ ꓛꓲˍ ꓪꓴꓸ ꓡꓰ ꓖꓶ ꓕꓲ ꓝꓲꓸ ꓡꓳꓼˍ ꓕꓽ ꓠꓽ ꓣꓳ ꓖꓶ ꓠꓲ ꓪꓴꓸ ꓡꓰ ꓪꓴꓸ ꓠꓬꓲ ꓟꓽ ꓠꓲꓹ ꓞꓹ ꓬꓰ ꓐꓷˍ ꓣꓳ ꓖꓶ ꓟꓳꓽ ꓖꓶ ꓟꓳꓽ ꓡ꓿ ꓠꓬꓲ ꓘꓶꓽ ꓕꓲ ꓘꓶꓽ ꓠꓲ ꓕꓱ ꓟ ꓔꓯ ꓡꓰ ꓟꓽ ꓛꓳꓽ ꓠꓬ ꓕꓱ ꓟ ꓖꓶ ꓡꓺꓳ ꓕꓱ ꓟ ꓖꓶ ꓡꓺꓳ ꓠꓬꓲ ꓟ ꓖꓶ ꓡꓺꓳ ꓐꓯ ꓕꓯ ꓠꓽ ꓠꓲ ꓕꓱ ꓟ ꓔꓯ ꓡꓰ ꓬꓲ ꓙꓵꓹ ꓖꓶ ꓟꓽ ꓠ ꓐꓯ ꓠꓲꓹ ꓫꓵˍ ꓓꓴ ꓟ ꓬꓲ ꓪꓽ ꓐꓯ ꓡꓰ ꓙꓳ ꓓꓳ ꓠ ꓠꓹ ꓔ ꓥ꓿ ꓡꓯꓼ ꓫꓵ ꓡꓯꓼ ꓫꓵ ꓣꓲ-ꓩꓣꓯ-ꓫꓵ ꓐꓯ ꓥꓳ ꓧꓪ ꓒꓴ ꓥꓳ ꓗꓪ ꓣꓲ-ꓩꓣꓯ-ꓫꓵ ꓕꓲ ꓟ ꓮꓽ ꓘꓶꓸ ꓜꓴꓽ ꓜꓰꓽˍ ꓟ ꓒꓴ ꓥꓪ ꓠꓴꓽ ꓡꓰ ꓕꓱ ꓡꓱ ꓥꓳ꓿ ꓕꓲ ꓧꓪꓹ ꓧꓪ ꓔꓴ ꓗꓪ ꓣꓳ ꓟꓸ ꓟꓲ ꓚ ꓕꓲ ꓗꓪ ꓕꓲ ꓕꓲ ꓛꓱꓽ ꓟ ꓠꓴ ꓪꓽ ꓟꓴ ꓡ ꓕꓽ ꓮ ꓕꓽ ꓮ ꓕꓽ ꓑ ꓙꓽ ꓥꓳ꓿ ꓮ ꓠꓯꓹ ꓛꓳ ꓒꓯꓹ ꓔꓬ ꓕꓲ ꓠꓬꓲ ꓮ ꓕꓲ ꓮ ꓕꓲ ꓢꓲꓽ ꓫꓬ ꓕꓳ ꓟ ꓛꓳꓽ ꓦ ꓪ꓿ ꓗꓳꓸ ꓡ ꓟ ꓕꓲ ꓠꓽ ꓗꓪ ꓡꓰ ꓮ ꓠꓬꓲ ꓧꓪ ꓛꓳꓽ ꓪ ꓐꓯ ꓕꓽ ꓕꓲ ꓧꓪ ꓡꓰ ꓟꓽ ꓛꓳꓽ ꓫꓵꓽ ꓡꓯꓼ ꓒꓯꓹ ꓟ ꓢꓲ ꓛꓶꓻ ꓡ ꓟ ꓳ ꓐꓯ ꓦ ꓐ ꓕꓲ ꓟ ꓕꓽ ꓡꓰ ꓕꓲ ꓦ ꓐ ꓟꓸ ꓒ ꓟꓲ ꓚ ꓕꓽ ꓛꓳꓽ ꓥ ꓠꓯ ꓐꓯꓳ ꓟꓽ ꓥ ꓠꓴ ꓦꓲ ꓘꓴꓽ ꓗꓪ ꓠꓴ ꓚꓲ ꓛꓬ ꓢꓲ ꓡꓲ ꓤ ꓕꓲ ꓑ ꓠꓯꓸ ꓠꓯ ꓥ ꓟꓶ ꓘꓶꓽ ꓥ ꓟꓳ ꓟꓽ ꓬꓯꓼ ꓔ ꓬꓰ ꓕꓯ ꓥ ꓒ ꓔꓴ ꓡ ꓕꓽ ꓥ ꓠꓬꓲ ꓟꓸ ꓡꓰ ꓪꓴ-ꓢ ꓔꓯ ꓫꓱꓸ ꓖꓶ ꓕꓲ ꓑ ꓟ ꓣꓳ ꓗꓷ ꓕꓲ ꓑ ꓤ ꓪꓴ-ꓢ ꓔꓯ ꓫꓸ ꓟꓳ ꓐꓯ ꓢꓲ ꓫꓱꓸ ꓖꓶ ꓠ ꓔ ꓗꓴ ꓠꓯ ꓪꓴꓸ ꓡꓰ ꓬꓲ ꓪꓸ ꓕꓽ ꓠꓽ ꓠꓲ ꓣꓲ-ꓩꓣꓯ-ꓫꓵ ꓐꓯ ꓓꓴ ꓟ ꓪꓴꓸ ꓕꓲ ꓑ ꓟ ꓡꓳ ꓫꓵ ꓣꓲ-ꓩꓣꓯ-ꓫꓵ ꓬꓲ ꓫꓵꓽ ꓕꓲ ꓧꓪ ꓢꓯꓼ ꓗꓷ ꓓꓴ ꓟ ꓔꓯ ꓐꓯ ꓫꓵ ꓥꓳ꓿ ꓪꓴꓸ ꓡꓰ ꓠꓲ ꓕꓳ ꓟ ꓢꓳ ꓓꓳ ꓣꓳ ꓐꓯ ꓢꓲ ꓓꓳ ꓣꓳ ꓐꓯ ꓓꓰ ꓗ ꓟ ꓥ ꓟ ꓙꓳ꓿ ꓪꓴꓸ ꓡꓰ ꓗꓷ ꓡꓯꓼ ꓫꓵ ꓔꓲ ꓟꓲ ꓦꓲ ꓢꓯꓼ ꓟ ꓟꓳ ꓓꓳ ꓬꓲ ꓛꓲ ꓒꓯꓹ ꓟ ꓔꓯ ꓛꓬꓼ ꓬꓲ ꓠ ꓔ ꓟ ꓮ ꓙ ꓙ ꓐꓯ ꓗꓷ ꓡ ꓐꓷ꓿ ꓕꓲ ꓟ ꓠꓬ ꓥꓪ ꓚꓲ ꓛꓬ ꓟꓲ ꓐꓯ ꓥꓳ꓿ ꓥꓪ ꓤ ꓢ ꓫꓵ ꓐꓴ ꓗꓪ ꓛꓳ ꓟꓲ ꓕꓱ ꓡꓱ ꓐꓯ ꓔꓬ ꓓꓴ ꓟ ꓥꓳ ꓥ꓿ ꓢꓴ ꓔꓶꓸ ꓗꓪ ꓢꓪ ꓢꓲꓽ ꓫꓬ ꓕꓳ ꓶ ꓢꓴ ꓔꓶꓸ ꓐꓯ ꓕꓽ ꓮꓸ ꓫꓵ ꓢꓪ ꓠ ꓠꓬꓲ ꓟꓽ ꓛꓵ ꓫꓵ꓿ ꓮꓽ ꓢꓪ ꓡꓰ ꓐꓯ ꓓꓳ ꓥꓳ ꓢꓯ ꓬꓲ ꓟꓲ ꓟ ꓘꓴꓽ ꓕꓱ ꓔ ꓥꓳ ꓢꓯ꓿ What do you study? ꓐꓯ ꓟꓽ ꓛꓵ ꓪꓴꓸ ꓕꓲ ꓑ ꓟ ꓐꓯ-ꓐꓴ ꓕꓲ ꓘꓶꓽ ꓡ ꓕꓽ ꓳ ꓟ ꓐꓯ ꓡꓯꓼ ꓐꓱ ꓫꓵ ꓥꓳ ꓡꓰ꓿ ꓢꓴ ꓦꓲ ꓓꓽ ꓟ ꓗꓪ ꓥꓳ ꓐꓯ ꓠꓬ ꓮꓽ ꓟꓯꓹ ꓫꓵ ꓬꓲ ꓞꓲ ꓫꓵ ꓕꓲ ꓟ ꓕꓽ ꓠꓴ ꓐ ꓓ ꓟ ꓠꓴ ꓬꓲ ꓚꓱꓹ ꓟ ꓠꓴ ꓢꓸ-ꓐꓬꓯꓼ ꓟ ꓮ ꓡꓲ ꓕꓲ ꓟ ꓥ ꓠ ꓠꓬꓲ ꓠꓴ ꓔꓳ꓿ ꓢꓴ ꓦꓲ ꓓꓽ ꓟ ꓗꓪ ꓠꓽ 20 ꓫꓵꓽ 30 ꓫꓵꓽ ꓕꓱ ꓡꓱ ꓙꓳˍ ꓥꓳ꓿ ꓢꓲꓽ ꓫꓬ ꓕꓳ ꓶ ꓐꓯ ꓕꓯ ꓠꓽ ꓠꓲ ꓬꓲ ꓚꓰ ꓕꓲ ꓟ ꓙꓳˍ ꓥ ꓛꓳ ꓒꓯꓹ ꓐꓴ꓿ ꓮꓸ ꓫꓵ ꓥ ꓐꓯ ꓕꓯ ꓟꓴꓽ ꓗꓪ ꓗꓴꓷꓼ ꓠꓬ ꓛꓲ ꓡꓳ ꓐꓯ ꓓꓴ ꓟ꓿ ꓟ-ꓕꓲ ꓕꓳ ꓶ ꓗꓪ ꓬꓰ-ꓢꓴ ꓠꓲ ꓮ ꓕꓯ ꓮ ꓕꓯ ꓐꓯ ꓥꓳ꓿ ꓟ-ꓕꓲ ꓕꓳ ꓶ 3 ꓕꓱ ꓗꓪ ꓚꓳ ꓠꓽ ꓬꓲ ꓟꓸ ꓟꓲ ꓟꓸ ꓪꓴꓸ ꓔꓴ ꓢꓲ ꓠꓬꓲ ꓟꓴꓽ ꓗꓪ ꓗꓴꓷꓼ ꓠꓬ ꓟꓶ ꓛꓲ ꓡꓳ ꓟ ꓠꓶꓽ ꓡꓳ ꓟ ꓧꓪꓸ ꓛꓲꓽˍ ꓟ ꓐꓯ ꓓꓴ ꓟ ꓬꓰ-ꓢꓴ ꓟꓸ ꓟꓲ ꓚ ꓪꓴꓸ ꓔꓴ ꓓꓴ ꓟ ꓥꓳ꓿ ꓣꓳ ꓥ ꓟꓲ ꓪꓴ-ꓢ ꓐꓯ ꓘꓶ ꓢꓪꓸ ꓕꓯ ꓬꓰ-ꓢꓴ ꓡꓰ ꓟꓸ ꓔ ꓟ ꓡꓰ ꓐꓰ ꓟꓴꓽ ꓗꓪ ꓗꓴꓷꓼ ꓟꓸ ꓟꓲ ꓦ ꓗꓪ ꓟ ꓪꓴꓽ ꓡ ꓟꓴ ꓡ ꓟꓸ ꓟꓲ ꓘꓴ ꓜꓲ ꓞꓳ ꓮ ꓡꓲ ꓢꓲ ꓕꓶꓻ ꓡꓰ ꓠꓹ ꓟ ꓟꓸ ꓟꓲ꓾ ꓟꓽ ꓔꓱꓹˍ ꓟ ꓔꓯ ꓧꓪꓸ ꓛꓲꓽ ꓠꓹ ꓟ ꓮ ꓡꓲ ꓧꓪꓸ ꓛꓲꓽ ꓠꓹ ꓔ ꓟ ꓟꓸ ꓟꓲ꓾ ꓟꓲꓽ ꓕꓯꓽ ꓢꓲ ꓗꓪ ꓣꓳ ꓮ ꓡꓲ ꓢꓯꓼ ꓕꓵꓼ ꓠꓹ ꓔ ꓟ ꓟꓸ ꓟꓲ꓾ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓢꓲ ꓟꓽ ꓡꓱꓸ ꓙꓰ ꓠꓹ ꓟ ꓐꓱ ꓡꓯꓼ ꓒꓯꓹ ꓮ ꓡꓲ ꓜꓲꓽ ꓢꓲ ꓠꓲ ꓙ ꓫꓴꓽ ꓠꓹ ꓔ ꓟ ꓟꓸ ꓟꓲ ꓮ ꓟꓬꓹ ꓫꓵꓽ ꓕꓱ ꓡꓱ ꓙꓳˍ꓿ ꓖꓳ ꓡꓱ ꓟꓲ ꓬꓲ ꓧꓶꓹ ꓚ ꓠꓽ ꓬꓰ-ꓢꓴ ꓐꓯ ꓘꓶ ꓪꓴ-ꓢ ꓐꓯ ꓘꓶ ꓠꓯꓸꓼ ꓗꓪ ꓕꓱ ꓞꓹ ꓓꓴ ꓟ ꓥ ꓪ꓿ ꓪꓴ-ꓢ ꓐꓯ ꓘꓶ ꓠꓬ ꓢꓯꓸ ꓔꓬ ꓡꓳ ꓙꓳ꓿ ꓖꓼ ꓢꓯꓼ ꓦ ꓫꓬꓼ ꓟꓽ ꓑ ꓙꓽ ꓠꓬꓲ ꓢꓶꓽ ꓟꓲ ꓔꓳꓸ ꓫꓬꓼ ꓟꓽ ꓟꓳꓻ ꓐꓯˍ꓿ ꓟꓽ ꓦ ꓡꓱ ꓢꓴ ꓕꓲ ꓐꓯ ꓚꓬ ꓟꓽ ꓥ꓿ ꓮ ꓡꓲ ꓢꓯꓸ ꓔꓬ ꓠꓹ ꓕꓳ ꓶ ꓕꓲ ꓟ ꓟꓽ ꓬꓲ ꓬꓲ ꓢꓲ ꓕꓲ ꓟ ꓬꓲ ꓐꓯ ꓘꓶ ꓕꓲ ꓟ ꓠꓬ ꓪꓴ-ꓢ ꓦ ꓗꓪ ꓐꓰ ꓢꓯꓼ ꓖꓶ ꓢꓲ ꓠꓬꓲ ꓐꓳ ꓔ꓿ ꓐꓳ ꓔ ꓕꓽ ꓠꓲ ꓕꓲ ꓑꓹ ꓠꓴ ꓵ ꓕꓽ ꓟꓸ ꓟꓲ ꓕꓲ ꓫꓵꓽ꓿ ꓮ ꓟꓶ ꓕꓲ ꓠꓽ ꓟ ꓔꓯ ꓠꓴ ꓵ ꓐꓯ ꓟꓸ ꓟꓲ ꓟ ꓬꓲ ꓐꓶꓹ ꓕꓲ ꓫꓵꓽ ꓧꓪꓸ ꓛꓲ꓿ ꓠꓱꓸ ꓐꓯ ꓕꓲ ꓣꓳ ꓠꓲ ꓵ ꓐꓯ ꓖꓶ ꓠꓴ ꓙꓽ ꓟꓶ ꓓꓴ ꓟ ꓠꓴ ꓘꓳ ꓣꓴ ꓟꓶ ꓓꓴ ꓟ ꓔꓯ ꓟꓽ ꓫꓱꓸ ꓠ ꓟꓸ ꓟꓲ ꓟ ꓙꓽ ꓜꓲꓼ ꓐ ꓡ ꓠ ꓪꓴ-ꓢ ꓠꓲ ꓐꓳ ꓔ ꓫꓵꓽ꓿ ꓢꓷꓸ ꓠꓲꓹ ꓙꓳ ꓒ ꓕꓲ ꓜꓴ ꓟ ꓮꓽ ꓫꓵꓽ ꓕꓲ ꓔꓱꓹ ꓔꓱꓹ ꓠꓬꓲ ꓥꓳ ꓐꓯ ꓖꓼ ꓔꓳ ꓐꓳ ꓦ ꓪꓽ ꓡꓰ ꓔ꓿ ꓖꓳ ꓡꓱ ꓟꓲ ꓮꓽ ꓚꓲ ꓐꓲ ꓡꓳꓸ ꓠꓬꓲ ꓕꓯ ꓬꓲ ꓢꓴ ꓐꓱ ꓶ ꓙꓲ ꓖꓴ ꓙꓳ ꓓꓴ ꓟ ꓠꓽ ꓢꓯꓼ ꓦ ꓦ ꓡꓰ ꓪꓴ-ꓢ ꓠꓲ ꓣꓳ ꓔꓯ ꓟꓸ ꓖꓶ ꓡ ꓟ ꓡꓰ ꓐꓰ ꓧꓪꓸ ꓛꓲꓽ ꓓꓴ ꓙꓳ ꓫꓵꓽ ꓦ ꓕꓲ ꓔꓱꓹ ꓗꓪ ꓬꓲ ꓣꓳ ꓶꓻ ꓟꓬ ꓕꓲ ꓔꓱꓹ ꓗꓪ ꓛꓲ ꓧꓪꓸ ꓛꓲꓽ ꓓꓴ ꓟꓸ ꓟꓲ ꓙꓳ ꓡꓳ꓿ 1 ꓬꓳ-ꓦ ꓕꓳ ꓶ ꓗꓪ ꓐꓯ ꓕꓯ ꓠꓬ ꓬꓰ-ꓢꓴ ꓠꓬ ꓐꓯ ꓘꓶꓽ ꓥ ꓡꓳ ꓙꓳ꓾ ꓐꓯ ꓘꓶꓽ ꓠꓬ ꓬꓰ-ꓢꓴ ꓥ ꓙꓳ꓿ ꓒꓯꓼ ꓟꓽ ꓠꓸ ꓪꓴꓽ ꓫꓵꓽ꓿ ꓖꓳ ꓡꓱ ꓠꓬꓲ ꓣꓳ ꓕꓱ ꓟ ꓕꓳ ꓶ ꓟ ꓵ ꓕꓯ ꓬꓰ-ꓢꓴ ꓔꓯ ꓶꓻ ꓜꓯꓼ ꓐꓯ ꓓꓴ ꓟ ꓬꓳ-ꓦ ꓠꓲ ꓐꓱ ꓫꓵꓽ꓿ ꓬꓰ-ꓢꓴ ꓠꓲ ꓐꓯ ꓓꓴ ꓟ ꓦ ꓙꓳ ꓕꓱ ꓗꓪ ꓕꓱ ꓔ ꓥ꓿ ꓕꓱ ꓟ ꓠꓴ ꓵ ꓥꓳ ꓐꓯ ꓠꓲ ꓬꓰ-ꓢꓴ ꓔꓯ ꓢꓷꓸ ꓡꓰ ꓟ ꓬꓰ-ꓢꓴ ꓠꓬꓲ ꓣꓳ ꓠꓯꓸꓼ ꓗꓪ ꓔꓬ ꓡ ꓙꓳ꓿ ꓐꓯ ꓘꓶꓽ ꓟ ꓖꓶ ꓣꓳ ꓠꓯꓸꓼ ꓗꓪ ꓔꓬ ꓥꓳ ꓐꓯ ꓠꓬ ꓕꓱ ꓟ ꓥꓳ ꓐꓱ ꓫꓵꓽ꓿ ꓮ ꓐꓶ ꓕꓱ ꓟ ꓡꓰ ꓫꓵꓽ ꓥ ꓢꓷ ꓐꓯ ꓢꓷꓸ ꓠꓲꓹ ꓙꓳ ꓒ ꓖꓶ ꓒꓯꓼ ꓦꓲ ꓟꓽ ꓗꓴꓸ ꓔ꓿ ꓮ ꓡꓲ ꓔ ꓐꓯ ꓕꓽ ꓞꓳ ꓤ ꓕꓲ ꓣꓳ ꓠꓽ ꓠꓲ ꓕꓱ ꓟ ꓠꓬ ꓞꓳ ꓤ ꓥꓳ꓾ ꓬꓲ ꓦ ꓥꓳ꓾ ꓫꓸ ꓪ ꓕꓱ ꓖꓶ ꓧꓪꓸ ꓛꓲ ꓥꓪ ꓐꓯ ꓓꓴ ꓟ ꓖꓶ ꓢꓷꓸ ꓔ꓾ ꓠꓴ ꓐꓯ ꓓꓴ ꓟ ꓖꓶ ꓢꓷꓸ ꓔ꓾ ꓢꓴ ꓐꓯ ꓢꓴ ꓗꓴꓸ ꓬꓰ ꓪꓴꓸ ꓡꓰ ꓖꓶ ꓟꓽ ꓙꓳ ꓣꓳ ꓐꓯ ꓢꓲ ꓡ ꓞꓳ ꓖꓳ ꓕꓲ ꓪꓽ ꓟ ꓟꓽ ꓠꓬꓲ ꓐꓯ ꓕꓯ ꓠꓽ ꓮ ꓡꓲ ꓕꓲ ꓘꓴꓸ ꓟ ꓟꓽ ꓠꓬꓲ ꓢꓲ ꓞꓳ ꓤ ꓟ ꓖꓶ ꓟꓽ ꓠꓬꓲ ꓐꓯ꓿ ꓠꓯ ꓞꓲꓼ ꓦꓬ ꓛꓳ ꓪꓴꓸ ꓡꓰ ꓖꓶ ꓟꓳ ꓔꓳ ꓢꓯꓼ ꓟ ꓬꓲ ꓕꓲ ꓫꓵꓽ ꓟ ꓠꓽ ꓦꓴ ꓟ ꓟꓽ ꓦꓴ ꓢꓲ ꓠꓲ ꓪꓴꓸ ꓓꓵ ꓟ ꓙꓲꓽ ꓜꓯꓼ ꓬꓰꓳ꓾ ꓟꓽ ꓧꓪꓸ ꓛꓲꓽ ꓬꓰꓳ꓿ ꓢꓯꓸ ꓡ ꓟꓽ ꓢꓷꓸ꓾ ꓟꓽ ꓢꓯꓸ ꓡ ꓟꓽ ꓢꓷꓸ꓿ ꓖꓳ ꓓꓱꓽ ꓟ ꓠꓽ ꓢꓯꓼ ꓦ ꓠꓬꓲꓳ꓿ ꓪꓴꓸ ꓡꓰ ꓖꓶ ཚོགས་བསགས་ངོ་ꓐꓯ ꓓꓴ ꓟ ꓮ ꓡꓲ ꓘꓴꓻ ꓙꓳˍ꓿ ꓪꓴꓸ ꓠꓶꓸ ꓟ ꓘꓴꓻ ꓙꓳˍ꓾ ꓮ ꓡꓲ ꓘꓴꓻ ꓙꓳˍ ꓐꓯ꓿ ꓢꓷꓸ ꓠꓲ ꓙꓳ ꓒ ꓐꓴ ꓐꓯ ꓟꓽ ꓗꓴ ꓔ꓿ What is a person? ཚོགས་བསགས་ꓕꓲ ꓣꓳ ꓟ ꓮꓸ ꓫꓵ ꓥ꓿ ꓪꓴ-ꓢ ꓐꓯ ꓘꓶ ꓠꓽ ꓠꓲ ꓠ ꓠꓬꓲ ꓟꓽ ꓛꓵˍ꓿ ꓕ ꓟ ꓵ ꓟꓶ ꓕꓽ ꓠꓽ ꓗꓹ ꓛꓲ ꓢꓴ ꓟ ꓖꓶ ꓬꓲ ꓘꓴꓽ ꓚꓳ ꓗꓹ ꓛꓲ ꓓꓳ ꓡꓳ ꓪ꓿ ꓠꓲꓹ ꓟ ꓡꓶꓸˍ ꓐꓯ ꓖꓶ ꓕ ꓟ ꓘꓴꓽ ꓡꓶꓸ ꓡ ꓪ꓿ ꓕ ꓟ ꓠꓽ ꓟꓽ ꓜꓳꓽˍ ꓐꓷ ꓐꓯ ꓢꓲ ꓜꓳꓽˍ ꓓꓴ ꓟ ꓐꓰ ꓟꓽ ꓜꓳꓽˍ ꓓꓴ ꓟ ꓖꓶ ꓒꓯꓽ ꓗꓴꓸ ꓬꓰˍ ꓐꓷ꓿ ꓮ ꓟꓶ ꓟ ꓟꓲ ꓠꓯ ꓗꓪ ꓔꓬ ꓟ ꓐꓰ ꓟꓽ ꓟꓳꓻˍ ꓢꓰꓽ ꓐꓯ ꓖꓶ ꓠꓬꓲ ꓟꓴꓽ ꓗꓪ ꓕꓯꓽ ꓢꓲ ꓐꓱ ꓶ ꓟ ꓙꓽ ꓟꓶ ꓗꓴꓸ ꓓꓴ ꓟ ꓠꓲꓹ ꓟ ꓟ ꓕꓱ ꓗꓪ ꓗꓷ ꓦꓳ ꓫꓵꓽ ꓪꓴ-ꓢ ꓠꓲ ꓟꓽ ꓪꓴꓸ ꓤ ꓪꓴꓸ ꓡꓰ ꓚꓬ ꓦ꓿ ꓮ ꓡꓲ ꓕꓲ ꓘꓴꓻ ꓥ ꓐꓯ ꓓꓴ ꓟ ꓧꓪ ꓟꓶ ꓟꓽ ꓓ꓿ ꓡꓯꓼ ꓘꓳ ꓥ ꓟꓲ ꓢꓲ꓾ ꓡꓯꓼ ꓶꓸ ꓥ ꓟꓲ ꓢꓲ꓾ ꓚꓬꓴ ꓘꓴꓻ ꓢꓲ ꓥ ꓟꓲ ꓢꓲ꓿ ꓖꓳ ꓡꓱ ꓟꓲ ꓪꓴ-ꓢ ꓐꓯ ꓘꓶ ꓕꓱ ꓟ ꓣꓳ ꓵ ꓕꓯ ꓖꓳ ꓕꓲ ꓔꓱꓹ ꓟ ꓔ ꓕꓲ ꓕꓱ ꓡꓰ ꓙꓻ ꓡꓯꓽ ꓘꓳ ꓢꓲ ꓝꓸ ꓡꓯꓽ ꓘꓳ ꓬꓰ ꓐꓱ ꓫꓵꓽ꓿ ꓕꓱ ꓟ ꓑꓶꓸ ꓓꓴ ꓠꓱꓸ ꓐꓯꓼ ꓕꓳ ꓶ ꓔꓯ ꓟꓽ ꓫꓱꓸ ꓔꓶ ꓟ ꓕꓲ ꓕꓲ ꓟꓽ ꓟ ꓥꓳ ꓛꓳ ꓒꓯꓹ ꓐꓴ꓿ ꓠꓲꓹ ꓟ ꓘꓶꓸ ꓦꓶ ꓢꓴ ꓟ ꓖꓶ ꓪꓴ-ꓢ ꓐꓯ ꓘꓶ ꓟ ꓕꓲ ꓘꓴꓻ ꓓꓶꓽ ꓕꓽ ꓠꓽ ꓪꓴꓸ ꓡꓰ ꓒꓳꓹ ꓬꓰ꓿ ꓠꓬ ꓬꓲ ꓪꓽ ꓠꓯ ꓞꓲꓼ ꓦꓲ ꓗꓪ ꓠꓯ ꓕꓱ ꓟ ꓞꓳ ꓟꓶ ꓐꓷˍ ꓟ ꓞꓳ ꓪꓴꓸ ꓐꓷˍ ꓟ ꓮ ꓡꓲ ꓬꓰ ꓟꓽ ꓠꓸ ꓟ ꓐꓱ ꓕꓽ ꓪꓴ-ꓢ ꓐꓯ ꓘꓶ ꓟ ꓓꓵꓽ ꓬꓲ ꓕꓲ ꓣꓳ ꓣꓳ ꓟ ꓔꓯ ꓣꓳ ꓠꓲꓹ ꓠꓬꓲ ꓠꓹ ꓕꓽ ꓮ ꓟꓳ ꓕꓱ ꓡꓱ ꓗ ꓡꓳ ꓫꓬꓹ ꓖꓶ ꓬꓲ ꓟꓬ ꓡꓰ ꓟꓽ ꓘꓳ ꓠꓱꓸ ꓐꓯꓼ ꓕꓲ ꓣꓳ ꓮ ꓡꓲ ꓢꓲ ꓗ ꓣꓳ ꓡꓰ ꓐꓱ ꓫꓵꓽ꓿ ꓮꓸ ꓫꓵ ꓕꓲ ꓟ ꓟ ꓡꓶꓸ ꓬꓲ ꓢꓲ ꓮꓸ ꓫꓵ ꓕꓲ ꓟ ꓟ ꓪꓴ-ꓢ ꓠꓲ ꓫꓬꓹ ꓦꓵ ꓖꓶ ꓢꓲ ꓠꓬꓲ ꓡꓶꓸ ꓬꓰ꓿ ꓪꓴ-ꓢ ꓐꓯ ꓘꓶ ꓐꓯ ꓕꓽ ꓕꓲ ꓫꓵꓽ ꓔꓯ ꓐꓯ ꓥ꓿ ꓮ ꓒꓴ ꓒꓴ ꓕꓳ ꓶ ꓢꓳ ꓠꓬꓹ ꓓꓴ ꓟ ꓖꓳ ꓗꓪ ꓡꓰ ꓟꓽ ꓢꓲ ꓠꓱꓸ ꓐꓯꓼ ꓗꓪ ꓖꓶ ꓥꓳ꓿ ꓪꓴ-ꓢ ꓐꓯ ꓘꓶ ꓢꓳ ꓠꓬꓹ ꓕꓽ ꓠꓽ ꓠꓲ ꓪꓴ-ꓢ ꓐꓯ ꓘꓶ ꓠꓬ ꓕꓲ ꓠꓬ ꓔꓱꓹ ꓕꓲ ꓠꓬ ꓝꓸ ꓕꓱ ꓡꓱ ꓙꓳˍ꓾ ꓬꓲ ꓙꓲ ꓖꓴ ꓕꓱ ꓡꓱ ꓙꓳˍ꓿ ꓮ ꓕꓽ ꓕꓲ ꓟ ꓟ ꓠꓲ ꓶꓻ ꓟꓬ ꓔ ꓔꓲ ꓬꓲ ꓦ ꓟ ꓔ ꓔꓲ ꓬꓲ ꓠꓲꓹ ꓟ ꓟ ꓮ ꓡꓲ ꓘꓴˍ ꓖꓶ ꓬꓲ ꓐꓽ ꓕꓲ ꓟ ꓙꓳˍ ꓐꓯ ꓮ ꓕꓽ ꓟ ꓠꓲ ꓶꓻ ꓞꓰꓹ ꓔ ꓐꓱ ꓫꓵꓽ ꓠꓲꓹ ꓟ ꓗꓪ ꓗꓸ ꓔ ꓐꓯ ꓓꓴ ꓟ ꓖꓶ ꓪꓴꓸ ꓫꓵꓽ ꓗꓪ ꓚꓳ ꓐꓯ ꓓꓳ ꓡ ꓪꓴꓸ ꓫꓵꓽ ꓥꓳ ꓚꓳ ꓒꓯꓹ ꓐꓴ꓿ ꓢꓳ ꓟꓶ ꓬꓲ ꓢꓲ ꓠꓬꓲ ꓠꓲꓹ ꓟ ꓘꓴꓽ ꓗꓪ ꓗꓸ ꓗꓷ ꓕꓯ ꓠꓽ ꓠꓲ ꓪꓴ-ꓢ ꓣꓳ ꓐꓰ ꓔꓬ ꓡꓳ ꓐꓯ ꓖꓶ ꓕꓱ ꓟ ꓬꓲ ꓘꓴꓽ ꓗꓪ ꓪꓴ-ꓢ ꓠꓲ ꓮ ꓡꓲ ꓢꓲ ꓣꓳ ꓔꓯ ꓠꓲꓹ ꓟ ꓘꓴꓽ ꓬꓲ ꓔꓯ ꓕꓱ ꓡꓰ ꓗꓽ-ꓑꓬꓴ-ꓔ ꓝꓸ ꓓꓴ ꓟ ꓕꓯꓽ ꓢ ꓟ ꓪꓴꓸ ꓗꓪ ꓠꓽ ꓗꓽ-ꓑꓬꓴ-ꓔ ꓟ ꓫꓵꓻ ꓐꓯ ꓓꓴ ꓟꓽ ꓙꓳ꓿ ꓪꓴ-ꓢ ꓕ ꓕꓲ ꓟ ꓠꓽ ꓮ ꓡꓲ ꓫꓵꓻ ꓟꓽ ꓠ꓿ ꓪꓴ-ꓢ ꓠꓬ ꓕꓲ ꓞꓲꓼ ꓕꓲ ꓑ ꓢꓯꓸ ꓔꓬ ꓢꓴ ꓥ ꓟ ꓑꓶꓸ ꓓꓴ ꓕꓲ ꓧꓪꓹ ꓧꓪ ꓠꓬ ꓣꓳ ꓖꓳ ꓟ ꓔꓯ ꓟꓽ ꓧꓪꓹ ꓛꓲ ꓢꓲ ꓮ ꓬꓲ ꓥ ꓦ ꓠꓽ ꓦ ꓡꓱ ꓫꓵꓽ ꓖꓯ ꓪꓽ ꓘꓴ ꓕꓽ ꓡꓰ ꓖꓶ ꓪꓽ ꓘꓴ ꓟꓽ ꓠ ꓠꓲꓹ ꓟꓲ ꓠꓲꓹ ꓟ ꓡꓶꓸ ꓪꓴ ꓐꓯ ꓖꓶ ꓫꓬꓹ ꓠꓯꓹ ꓪꓴꓸ ꓠꓲ ꓔꓲ ꓪꓽ ꓪꓽ ꓘꓴ ꓑꓵꓽ ꓦ ꓬꓰ ꓟꓴ ꓣꓳ ꓞꓳ ꓤ ꓕꓲ ꓒꓳꓹ ꓗꓪ ꓚꓳ ꓐꓯ ꓔ ꓚꓳ ꓒꓯꓹ ꓐꓴ ꓦ ꓕꓲ ꓒꓳꓹ ꓗꓪ ꓚ ꓟꓶ ꓮ ꓒꓴ ꓐꓴ ꓢꓯꓼ ꓕꓵꓼ ꓗꓳ ꓡ ꓓꓴ ꓟ ꓥ ꓖꓶ ꓟꓽ ꓪꓴꓸ ꓛꓳ ꓠꓬꓲ ꓪꓴꓸ ꓫꓬ ꓠꓯ ꓬꓲ ꓟꓵ ꓗꓳ ꓓꓵꓽ ꓢꓯꓼ ꓕꓵꓼ ꓢꓲ ꓠꓲ ꓕꓱ ꓡꓰ ꓫꓵꓻ ꓙꓳ ꓕꓲ ꓢꓯꓼ ꓕꓵꓼ ꓠꓯ ꓖꓳ ꓡꓱ ꓟꓲ ꓪꓴ-ꓢ ꓥ ꓟꓲ ꓖꓳ ꓗꓪ ꓔꓬ ꓢꓲ ꓬꓲ ꓔꓯ ꓥ ꓟꓲ ꓧꓳꓽ ꓔꓬ ꓢꓲ ꓠꓬꓲ ꓮꓽ ꓐ ꓐꓴ ꓮ ꓟ ꓐꓴ ꓥ ꓟꓲ ꓪꓽ ꓘꓴ ꓙ ꓠꓱꓸ ꓐꓰ ꓢꓴ ꓥ ꓟꓲ ꓘꓴ ꓙ ꓢꓲ ꓠꓬꓲ ꓟꓸ ꓢꓴ ꓐꓴ ꓥ ꓟꓲ ꓪꓴ-ꓢ ꓔꓯ ꓬꓲ ꓙꓵꓻ ꓔꓲ ꓖꓶ ꓢꓲ ꓠꓬꓲ ꓟꓸ ꓔꓬ ꓟ ꓗꓪ ꓦ ꓕꓲ ꓔꓱꓹ ꓗꓪ ꓫꓬꓹ ꓔꓱꓹ ꓠꓬꓲ ꓪꓴꓸ ꓫꓵ ꓬꓲ ꓤ ꓚ ꓠꓬꓲ ꓪꓴꓸ ꓫꓵ ꓛꓳ ꓘꓳ ꓗꓸ ꓡꓯ ꓕꓯ ꓠꓬ ꓮ ꓟꓶ ꓠꓬ ꓬꓲ ꓕꓲ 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 ꓗꓪ ꓛꓲ ꓬꓲ ꓪꓽ ꓮ ꓒꓴ ꓟꓽ ꓖꓴ ꓬꓰ ꓢꓲ ꓟꓽ ꓣꓳ ꓟꓽ ꓫꓵ ꓔ ꓑꓳꓸ ꓠꓽ ꓪꓴꓸ ꓡꓰ ꓕꓲ ꓢꓳ ꓓꓴ ꓙꓳ ꓢ ꓟꓽ ꓖꓳ ꓡꓱ ꓥ ꓟꓲ ꓗꓳ ꓑꓳ ꓕꓲ ꓕꓳ ꓕꓳ ꓬꓲ ꓓꓻ ꓮ ꓟꓶ ꓠꓽ ꓠꓲ ꓙꓱ ꓫꓵ ꓔ ꓬꓲ ꓫꓵ ꓒ ꓟ ꓬꓲ ꓪꓴꓸ ꓔꓯ ꓬꓲ ꓙꓳ ꓙꓳ ꓟꓽ ꓫꓵ ꓝꓲ ꓟꓽ ꓫꓵ ꓝꓲ ꓥ ꓖꓶ ꓕꓲ ꓧꓪꓹ ꓪꓴꓸ ꓡꓰ ꓢꓳ ꓠꓬꓲ ꓪꓴꓸ ꓫꓵꓽ ꓕꓲ ꓣꓳ ꓔ ꓕꓲ ꓙꓱ ꓟ ꓠꓬꓲ ꓣꓳ ꓮꓽ ꓜꓶꓽ ꓓꓰꓽ ꓪꓴꓸ ꓫꓵꓽ ꓥ ꓕꓲ ꓛꓱꓽ ꓬꓲ ꓕꓲ ꓛꓱꓽ ꓠꓬ ꓠꓴ ꓕꓱ ꓟ ꓙꓱꓽ ꓥ ꓕꓱ ꓡꓱ ꓕꓱ ꓡꓱ ꓕꓲ ꓥꓳꓽ ꓠ ꓔ ꓥ ꓥꓳꓽ ꓟꓽ ꓘꓴꓻ ꓡ ꓐꓯ ꓠꓴ ꓥꓳꓽ ꓙ ꓟꓽ ꓐꓯ ꓕꓱ ꓡꓱ ꓥꓳꓽ ꓔ ꓠꓬꓲ ꓖꓰ ꓡ ꓐꓯ ꓚꓳ ꓑꓴ ꓕꓱ ꓡꓱ ꓐꓯ ꓐꓯ ꓚꓳ ꓑꓴ ꓕꓱ ꓖꓰ ꓡ ꓪꓴꓸ ꓫꓵꓽ ꓕꓱ ꓡꓱ ꓕꓲ ꓟ ꓟ ꓖꓶ ꓡꓶꓸ ꓟꓶ ꓖꓶ ꓡꓶꓸ ꓟꓲ ꓦꓲ ꓟ ꓠꓲ ꓙꓲ ꓪꓴꓸ ꓫꓵꓽ ꓮ ꓐꓯ ꓠꓴ ꓗꓴ ꓔ ꓐꓯ ꓗꓴ ꓔ ꓐꓯ ꓮ ꓬꓲ ꓚ ꓔꓲ ꓥꓪ ꓐꓯ ꓬꓲ ꓚ ꓥꓳ ꓙꓳ ꓠꓴ ꓮ ꓡꓲ ꓢꓲ ꓢꓷꓸ ꓐꓯ ꓥ ꓕꓳ ꓘꓳ ꓢꓲ ꓧꓪ ꓬꓰ ꓮ ꓐꓯ ꓕꓳ ꓘꓳ ꓓꓰ ꓗ ꓠꓹ ꓟ ꓥ ꓟ ꓠꓴ ꓕꓳ ꓟ ꓡꓰ ꓢꓴ ꓦ ꓪ ꓐꓯ ꓘꓶ ꓫꓬ ꓠꓯ ꓥꓳ ꓟ ꓖꓶ ꓠꓻ ꓡꓰ ꓠꓬꓲ ꓦ ꓙꓵꓻ ꓢꓴ ꓦ ꓙꓳ ꓬꓰ ꓪ ꓔ ꓢꓲ ꓘꓳ ꓕꓳ ꓟ ꓘꓳ ꓘꓳ ꓢꓲ ꓥꓳ ꓐꓯ ꓔ ꓬꓲ ꓟꓶ ꓮ ꓐꓯ ꓠꓲ ꓠꓴ ꓓꓵ ꓠꓴ ꓓ ꓠꓴ ꓕꓲ ꓬꓲ ꓪ ꓓꓰ ꓖꓬ ꓐꓱ ꓫꓵ ꓪ ꓕꓽ ꓡꓰ ꓔ ꓐꓯ ꓙꓴ ꓪ ꓠꓯ ꓐꓱ ꓫꓵ ꓛꓲ ꓛꓲ ꓗꓷ ꓢꓲ ꓮ ꓟ ꓖꓬ ꓐꓯ ꓔ ꓗꓷ ꓡꓯꓼ ꓒꓯꓹ ꓟ ꓠꓽ ꓞꓹ ꓛꓲ ꓗ ꓖꓽ ꓕꓳ ꓟ ꓠꓬ ꓡ ꓜꓲ ꓟ ꓠ ꓗꓹ ꓣꓳ ꓐꓯ ꓪ ꓐꓯ ꓠꓴ ꓥ ꓔꓯ ꓧꓳꓽ ꓬꓰ ꓓꓴ ꓟ ꓥ ꓡꓰ ꓞꓹ ꓛꓲ ꓖꓽ ꓖꓽ ꓔ ꓙꓵꓽ ꓙꓳ ꓠꓴ ꓮ ꓡꓲ ꓥ ꓥ ꓙꓳ ꓠꓴ ꓔꓳ ꓫꓵ ꓠꓴ ꓢꓷꓸ ꓤ ꓐꓯ ꓗꓷ ꓟ ꓛꓬ ꓕꓳ ꓟ ꓥ ꓐ ꓡ ꓐꓱ ꓫꓵ ꓢꓳ ꓔ ꓟ ꓑꓶꓸ ꓓꓴ ꓪ ꓔꓯ ꓬꓲ ꓕꓲ ꓣꓳ ꓖꓰ ꓟ ꓗꓪ ꓚꓳ ꓠꓽ ꓠꓲ ꓮ ꓟꓶ ꓠꓬ ꓠꓴ ꓢꓷꓸ ꓣꓳ ꓕꓲ ꓞꓶꓽ ꓗꓪ ꓪ ꓡꓰ ꓗꓪ ꓟ ꓮꓽ ꓓꓽ ꓕꓲ ꓠꓶ ꓬꓲ ꓪꓴꓸ ꓕꓲ ꓚ ꓟ ꓓꓰ ꓥ ꓢꓲ ꓥ ꓕꓱ ꓡꓱ ꓐꓯ ꓡ ꓞꓳ ꓕꓲ ꓣꓳ ꓠꓬ ꓧꓳꓽ ꓓ꓾ ꓡ ꓞꓳ ꓠꓬꓲꓽ ꓣꓳ ꓢ ꓣꓳ ꓜꓲꓽ ꓓꓴ ꓕꓲ ꓫꓵꓽ ꓟ ꓟꓽ ꓓ ꓢꓲ ꓬꓲ ꓪꓴꓸ ꓟ ꓐꓱ ꓠꓬ ꓬꓲ ꓫꓴꓸ ꓫꓴꓽ ꓢꓳ ꓠ ꓔ ꓙꓳ꓿ ꓬꓲ ꓚ ꓬꓲ ꓚ ꓙꓳ꓿ ꓢꓳ-ꓓꓳ-ꓟ ꓠꓽ ꓠꓲ ꓥꓳ꓿ ꓪꓴꓸ ꓡꓰ ꓗꓷ ꓘꓪ ꓛꓲ ꓢꓲ ꓠꓬꓲ ꓕꓳ ꓶ ꓗꓪ ꓟꓲ ꓥꓳ꓿ ꓮ ꓠꓬ ꓣꓱ-ꓓꓲ-ꓳ ꓕꓱ ꓕꓽ ꓡꓰ ꓕꓱ ꓠꓽ ꓡ ꓕꓽ ꓡꓰ ꓠꓽ ꓟꓶ ꓦ ꓡꓰ ꓠꓲ ꓙꓳ ꓟꓲ ꓛꓬ ꓟ ꓟꓽ ꓟꓳ ꓕꓽ ꓡꓰ ꓠꓴ ꓡꓰ ꓢꓲ ꓠꓲ ꓬꓲ ꓠꓽ ꓔꓶ ꓟ ꓧꓪ ꓥ ꓐꓯ ꓓꓴ ꓕꓯ ꓥ ꓙꓳ ꓠꓲ ꓟꓽ ꓓ ꓠꓲ ꓪꓴꓸ ꓑ ꓟ ꓟꓲ ꓦꓲ ꓟ ꓙꓳ ꓪꓴꓸ ꓫꓬ ꓡꓰ ꓟꓽ ꓛꓵ ꓟꓽ ꓛꓵ ꓡ ꓖꓰ ꓠꓬꓲ ꓔꓳ ꓬꓰ ꓕꓽ ꓟꓽ ꓛꓬ ꓚꓳ ꓒꓯꓹ ꓐꓴ ꓥꓪ ꓡ ꓕꓲ ꓑ ꓟ ꓠꓽ ꓠꓲ ꓟꓶ ꓟꓶ ꓙꓳ ꓟ ꓥ꓿ ꓕꓲ ꓕꓳ ꓠꓽ ꓠꓲ ꓪꓴꓸ ꓓꓵ ꓟ ꓙꓳ ꓙꓲ ꓓꓴ ꓬꓰ ꓐꓯ ꓠꓲ ꓟꓳꓻ ꓫꓬ ꓠꓯ ꓟꓶ ꓕꓯ ꓚꓳ ꓛꓳ ꓔ ꓠꓽ ꓪꓴꓸ ꓡꓰ ꓟꓽ ꓬꓲ ꓕꓽ ꓠꓽ ꓟ ꓠꓹ ꓥꓳ ꓢꓯ ꓪꓴꓸ ꓕꓯ ꓬꓲ ꓟꓶ ꓕꓲ ꓑ ꓟ ꓢꓲ ꓠꓲ ꓮ ꓜ ꓤ ꓐꓯ ꓕꓲ ꓡꓰ ꓥꓪ ꓡ꓿ ꓚꓳ ꓒꓯꓹ ꓐꓴ ꓣꓳ ꓟꓲ ꓠꓯ ꓗꓪ ꓢꓯꓸ ꓔꓬ ꓕꓯ ꓟꓲꓽ ꓬꓰ ꓕꓯ ꓮ ꓟ ꓕꓳ ꓟ ꓮ ꓒꓴ ꓔꓯ ꓖꓶ ꓟ ꓖꓶ ꓕꓳ ꓟ ꓕꓲ ꓧꓪꓹ ꓧꓪ ꓠꓽ ꓥ ꓕꓲ ꓑ ꓙꓵꓽ ꓜꓯꓼ ꓓꓴ ꓣꓳ ꓐꓯ ꓢꓲ ꓠꓲ ꓗꓷ ꓡꓰ ꓥ ꓟꓽ ꓢꓷꓸ ꓟꓳ꓿ ꓬꓲ ꓪꓴꓸ ꓕꓲ ꓧꓪꓹ ꓟ ꓪꓴꓸ ꓡꓰ ꓔꓳ ꓫꓵ ꓗꓸ ꓠꓯ ꓢꓷꓸ ꓬꓲ ꓕꓽ ꓠꓽ ꓠꓲ ꓕꓲ ꓡꓰ ꓥ ꓐꓷ ꓐꓯ ꓫꓵ ꓢꓳ ꓓꓴ ꓮꓽ ꓘꓶꓸ ꓙꓳ ꓧꓪ ꓠꓲ ꓮ ꓒꓴ ꓐꓴ ꓥ ꓟꓲ ꓮꓽ ꓘꓶꓸ ꓕꓲ ꓡꓰ ꓢꓯꓼ ꓕꓵꓼ ꓗꓷ ꓪ꓿ ꓮ ꓒꓴ ꓮꓽ ꓘꓶꓸ ꓫꓸ ꓟꓳ꓿ ꓠꓴ ꓥ ꓟꓲ ꓕꓱ ꓡꓰ ꓠꓲꓹ ꓟ ꓟꓽ ꓙꓬ ꓪꓴ-ꓢ ꓔꓯ ꓠꓲꓹ ꓠꓵ ꓘꓴ ꓜꓲ ꓞꓳ ꓐꓴ ꓔꓯ ꓠꓲꓹ ꓠꓵ ꓟꓽ ꓑ ꓙꓽ ꓢꓴ ꓐꓴ ꓥ ꓟꓲ ꓑ ꓙꓽ ꓝꓲ ꓢꓷꓸ ꓢꓴ ꓐꓴ ꓥ ꓟꓲ ꓡꓯꓼ ꓫꓵ ꓢꓷꓸ ꓡ ꓝꓲ ꓐꓯ ꓢꓲ ꓠꓬꓲ ꓠꓴ ꓠꓲꓹ ꓟ ꓕꓱ ꓡꓰ ꓙꓳ ꓟ ꓑꓶꓸ ꓓꓴ ꓮꓽ ꓘꓶꓸ ꓫꓸ ꓟꓳ꓿ ꓕꓱ ꓟ ꓮꓽ ꓔꓳ ꓔꓳ ꓜꓲꓼ ꓠꓬꓲ ꓫꓵꓽ ꓟꓽ ꓥ꓾ ꓠꓴ ꓔꓯ ꓗꓷ ꓫꓸ ꓟꓳ ꓐꓯ ꓥꓳ꓿ ꓠꓬꓲ ꓫꓵꓽ ꓕꓲ ꓫꓵꓽ ꓠꓽ ꓠꓲ ꓪꓴ-ꓢ ꓔꓯ ꓟꓲ ꓫꓸ ꓟꓳ ꓐꓯ ꓥꓳ ꓥ꓿ ꓪꓴ-ꓢ ꓗꓷ ꓣꓳ ꓔꓯ ꓠꓬ ꓫꓵꓽ ꓮ ꓡꓲ ꓗꓷ ꓡꓰ ꓠ ꓔ ꓟ ꓗꓪ ꓐꓰ ꓚꓬꓴ ꓙ ꓢꓲ ꓠꓬꓲ ꓣꓳ ꓔꓯ ꓗꓪ ꓛꓲ ꓡꓳ ꓫꓵꓽ ꓥ ꓡꓰ ꓟꓽ ꓢꓷ ꓥ꓿ ꓬꓰ-ꓢꓴ ꓠꓲ ꓐꓯ ꓔꓳ ꓫꓵꓽ ꓐꓯ ꓘꓶꓽ ꓙꓳ꓿ ꓮ ꓕꓯ ꓟꓲ ꓣꓳ ꓥ ꓟꓲ ꓮ ꓟꓶ ꓮ ꓒꓴ ꓐꓴ ꓥ ꓟꓲ ꓟꓳ ꓡ ꓠꓹ ꓟ ꓦꓲ ꓠꓬꓲ ꓗꓪ ꓟ-ꓕꓲ-ꓕꓳ ꓶ 11 ꓕꓱ 28 ꓝꓲ ꓗꓪ ꓕꓱ ꓡꓱ ꓐꓯ꓾ 29 ꓝꓲ ꓗꓪ ꓢꓯꓼ ꓕꓵꓼ ꓪꓴꓽ ꓧꓶ ꓢꓲ ꓶꓻ ꓡꓰ ꓓꓽ ꓟ ꓟꓯꓻ ꓢꓴ ꓐꓴ ꓥꓪ ꓔꓯ ꓡꓯ꓿ ꓖꓳ ꓡꓱ ꓠꓬ ꓠꓴ ꓪꓽ ꓔꓯ ꓥꓪ ꓡꓰ ꓪꓴꓽ ꓧꓶ ꓠꓽ ꓠꓽ ꓟꓶ ꓝꓲ ꓥꓳ ꓙꓳ꓿ ꓕꓱ ꓟ ꓫꓵꓽ ꓑꓶꓸ ꓓꓴ ꓕꓲ ꓑ ꓕꓱ ꓡꓱ ꓐꓯ꓾ ꓕꓲ ꓧꓪꓹ ꓧꓪ ꓠꓽ ꓠꓴ ꓢꓷꓸ ꓔ ꓐꓯ ꓖꓶ ꓶꓻ ꓟ ꓪꓴꓸ ꓡꓰ ꓔꓲ ꓡꓲꓽ ꓐꓱ ꓫꓵꓽ꓿ ꓙꓬ ꓖꓴ ꓟ ꓠꓽ ꓕꓱ ꓗꓪ ꓥꓳ ꓪꓴꓸ ꓡꓰ ꓖꓶ ꓠꓬꓲ ꓟ ꓪꓽ ꓜꓲꓽ ꓟ ꓟꓽ ꓓꓯ ꓠꓽ ꓟꓽ ꓓ꓿ ꓶꓻ ꓟ ꓮꓽ ꓘꓶꓸ ꓡꓲꓽ꓿ ꓕꓽ ꓟꓲ ꓡꓲ ꓝꓲ ꓡꓯ ꓛꓳꓽ ꓒꓯꓹ ꓐꓴ ꓪꓴ-ꓢ ꓟꓲꓽ ꓬꓰ ꓔ ꓠꓽ ꓠꓲ ꓪꓴ-ꓢ ꓠꓲ ꓟꓯꓻ ꓙ ꓡ ꓥ꓿ ꓳ ꓡꓰ ꓖꓶ ꓥ ꓠꓴ ꓠꓲ ꓠꓬ ꓪꓽ ꓙꓱ ꓙꓬ ꓕꓲ ꓧꓪ ꓞꓳ ꓟꓳꓽ ꓟ ꓕꓲ ꓣꓳ ꓶꓻ ꓟ ꓟꓯꓼ ꓢꓲ ꓟꓳꓻ ꓓꓳ ꓜꓲꓽ ꓡꓯꓸ ꓟ ꓠꓴ ꓧꓶ ꓫꓱ ꓟ ꓐꓯ ꓥꓳ ꓙꓳ꓿ ꓕꓱ ꓟ ꓟꓸ ꓑ ꓣ ꓠꓲꓽ ꓐꓴ ꓟ ꓕꓲ ꓧꓪ ꓪꓴꓸ ꓡꓰ ꓔꓳꓹ ꓜꓳꓽ꓿ ꓗꓸ ꓠꓯꓸ ꓢ ꓪꓴꓸ ꓡꓰ ꓶꓻ ꓟ ꓟꓯꓻ ꓟꓯꓻ ꓪꓴꓸ ꓔꓲ ꓓꓵꓽ ꓡ ꓠꓯ ꓮ ꓐꓶ ꓶꓻ ꓟ ꓚꓴ ꓑꓳꓸ ꓛꓬꓹ ꓢꓲꓽ ꓐꓴ ꓟꓳꓻ ꓓꓳ ꓟ ꓠꓲ ꓪꓴꓸ ꓡꓰ ꓟꓯꓻ ꓞꓲ ꓟꓽ ꓥ꓾ ꓥ ꓕꓯ ꓚꓰꓹ ꓪꓳꓼ ꓡ ꓓꓴ ꓟ ꓡꓰ ꓠꓬꓽ ꓜꓲ ꓪ ꓶꓻ ꓟ ꓔꓬ ꓕꓽ ꓚꓰꓹ ꓐꓯ ꓙꓳ꓿ ꓬꓲ ꓗꓴ ꓓꓵꓽ ꓔꓲ ꓟꓯꓻ ꓦ ꓢꓲ ꓠꓲ ꓥꓳ꓿ ꓣꓳ ꓪꓴꓸ ꓡꓰ ꓔꓳꓸ ꓫꓵꓽ ꓮ ꓠꓬꓲ ꓧꓪ ꓔꓳꓹ ꓜꓳꓽ ꓪꓴ-ꓢ ꓥ ꓬꓰ ꓠꓲ ꓕꓱ ꓟ ꓠꓴ ꓖꓳ ꓟ ꓬꓰ ꓐꓯ꓿ ꓪꓴ-ꓢ ꓠꓲ ꓬꓰ-ꓢꓴ ꓠꓲ ꓐꓯ ꓓꓴ ꓟ ꓶꓻ ꓡꓰ ꓓꓽ ꓟ ꓟꓯꓼ ꓢꓳ ꓐꓴ ꓡꓯꓸ ꓟ ꓥ ꓶꓻ ꓠꓽ ꓡꓳꓻ ꓥ꓿ ꓠꓴ ꓪꓽ ꓢꓲ ꓡꓲ ꓟ ꓟꓶ ꓝꓲ ꓥꓪ ꓡ ꓡꓰ ꓟꓯꓻ ꓢꓲ ꓥꓪ ꓔꓯ ꓢꓳ ꓡꓯ꓿ ꓮ ꓡꓲꓳ ꓐꓯ ꓠꓬ ꓥꓪ ꓠꓲꓹ ꓟ ꓠꓽ ꓠꓴꓽ ꓢꓲ ꓙꓽ ꓣꓳˍ ꓡꓳ꓿ ꓖꓳ ꓡꓱ ꓠꓬ ꓠꓴ ꓪꓽ ꓶꓻ ꓟꓬ ꓐꓱ ꓶ ꓪꓴꓽ ꓧꓶ ꓠꓽ ꓖꓴ ꓧꓪ ꓟꓶ ꓝꓲ꓿ ꓕꓱ ꓟ ꓠꓬ ꓢꓯꓼ ꓖꓶ ꓧꓶꓽ ꓔꓯ ꓢꓲ ꓕꓲ ꓘꓶꓽ ꓕꓱ ꓫꓵꓽ ꓕꓲ ꓧꓪꓹ ꓧꓪ ꓠꓬ ꓣꓳ ꓔꓳꓹ ꓜꓳꓽ ꓡꓳ ꓫꓵꓽ ꓙꓳˍ꓿ ꓣꓳ ꓚꓳ ꓡꓳ ꓡꓳ ꓢꓴ ꓥ ꓟꓲ ꓕꓲ ꓧꓪꓹ ꓧꓪ ꓠꓽ ꓮ ꓒꓴ ꓕꓯ ꓗꓷ ꓮ ꓒꓴ ꓠꓴ ꓕꓽ ꓩꓴ ꓗꓷ ꓟꓽ ꓥ ꓐꓯ ꓫꓵꓽ ꓖꓶ ꓣꓳ ꓕꓲ ꓧꓪꓹ ꓧꓪ ꓢꓯꓼ ꓖꓶ ꓠ ꓔ꓿ ꓕꓲ ꓧꓪꓹ ꓧꓪ ꓠꓽ ꓮ ꓒꓴ ꓥ ꓠꓴ ꓔꓯ ꓢꓲ ꓬꓲꓼ ꓙ ꓡꓯ ꓟ ꓐꓯ ꓓꓴ ꓟ ꓖꓶ ꓐꓯ ꓠ ꓔ ꓫꓵꓽ ꓙꓳˍ ꓥ꓿ ꓖꓳ ꓡꓱ ꓠꓬꓲ ꓕꓳ ꓶ ꓢꓳ ꓧꓪ ꓡꓰꓳ ꓐꓯ ꓔ ꓠꓯ ꓠꓲ ꓮ ꓟꓶ ꓠꓽ ꓠꓲ ꓧꓪ ꓒꓴ ꓥꓳ ꓗꓪ ꓕꓲ ꓘꓶꓽ ꓙꓳˍ ꓡꓲ ꓢꓴ ꓥꓪ ꓡꓰ ꓐꓯ ꓔ ꓙ ꓣꓲ-ꓢ-ꓑꓲ-ꓐꓲ-ꓡꓲ-ꓔꓲ ꓟꓽ ꓢꓷꓸ ꓕꓽ ꓠꓽ ꓠꓲ ꓥ ꓟꓽ ꓢꓷꓸ ꓔ ꓐꓯ ꓠ꓾ ꓢꓷꓸ ꓕꓽ ꓠꓲ ꓟꓽ ꓢꓷꓸ ꓮꓸ ꓫꓵ ꓢꓴ ꓦ ꓢꓴ ꓟ ꓕꓱ ꓡꓱ ꓡꓳ ꓫꓵ꓿ ꓮ ꓕꓽ ꓕꓲ ꓧꓪꓹ ꓧꓪ ꓠꓬ ꓶꓻ ꓟ ꓠꓬꓲꓽ ꓜꓲ ꓣꓳ ꓗꓷ ꓗ ꓡꓳ ꓫꓵ꓿ ꓘꓴ ꓜꓲ ꓞꓳ ꓗꓪ ꓥ ꓣꓳ ꓬꓲ ꓕꓳ ꓶ ꓟꓸ ꓔꓬ ꓟ ꓗꓪ ꓥ꓿ ꓖꓳ ꓡꓱ ꓠꓬꓲ ꓢꓳ ꓔ ꓢꓴ ꓠꓬ ꓢꓳ ꓔ ꓟ ꓡꓰ ꓐꓰ ꓶꓻ ꓡꓰ ꓬꓲ ꓓꓽ ꓟ ꓟꓯꓻ ꓠ ꓔꓳꓸ ꓫꓵꓽ ꓶꓻ ꓙꓳˍ ꓥ꓿ ꓠꓲꓹ ꓟꓲ ꓣꓳ ꓔꓴ ꓗꓪ ꓠꓬꓹ ꓢꓴ ꓪꓴꓻ ꓮ ꓒꓴ ꓐꓱ ꓶ ꓪꓽ ꓘꓴ ꓓꓴ ꓟ ꓕꓳ ꓟ ꓥꓳ꓿ ꓮ ꓟꓶ ꓠꓽ ꓢꓳ ꓔ ꓪ ꓪꓴ-ꓢ ꓫꓸ ꓟꓳ ꓗꓳ ꓑꓳ ꓕꓳ ꓬꓰ ꓕꓯ ꓶꓻ ꓕꓲ ꓫꓵꓽ ꓫꓵꓽ ꓟꓯꓻ ꓠ ꓔ ꓟꓸ ꓚꓱꓹ ꓗꓪ ꓥ ꓡꓰ ꓥ ꓢꓳ ꓚꓱꓹ ꓗꓪ ꓖꓶ ꓬꓲ ꓐꓶ ꓙꓳˍ ꓢꓲꓽ ꓥ꓿ ꓗꓸ ꓠꓯꓸ ꓗꓸ ꓟꓲ ꓣꓳ ꓪꓴꓸ ꓡꓰ ꓡꓯꓼ ꓫꓵ ꓗꓴ ꓜꓲ ꓞꓳ ꓘꓴꓽ ꓗꓪ ꓟꓲꓽ ꓬꓰ ꓕꓯ ꓬꓲ ꓐꓱ ꓪꓽ ꓘꓴ ꓙ ꓠꓹ ꓟ ꓢꓯꓼ ꓖꓶ ꓙ ꓠꓹ ꓟ ꓐꓱ ꓣꓳ ꓥ ꓟꓲ ꓬꓲ ꓔꓯ ꓡꓯꓼ ꓫꓵ ꓢꓯꓼ ꓖꓶ ꓠ ꓔ ꓥ ꓐꓯ ꓓꓴ ꓟ꓿ ꓠꓴ ꓢꓷꓸ ꓔ ꓠꓴ ꓢꓷꓸ ꓫꓵ ꓠꓴ ꓢꓷꓸ ꓥ ꓠꓴ ꓔꓯ ꓐꓯ ꓡꓰ ꓬꓲ ꓙ ꓡꓯ ꓐꓯ ꓓꓴ ꓟ ꓞꓳ ꓤ ꓫꓱꓹ ꓠꓽ ꓕꓱ ꓡꓱ ꓙꓳˍ ꓥꓳ꓿ ꓖꓳ ꓡꓱ ꓟꓲ ꓟꓲꓽ ꓟꓯꓻ ꓢꓴ ꓢꓳ ꓔ ꓔꓯ ꓶꓻ ꓡꓰ ꓓꓽ ꓟ ꓟꓯꓻ ꓢꓴ ꓠꓽ ꓠꓲ ꓖꓳ ꓡꓱ ꓔꓲ ꓮ ꓡꓲ ꓐꓯ ꓪꓴꓽ ꓧꓶ ꓓꓴ ꓙꓳˍ꓿ ꓣꓳ ꓥ ꓟꓲ ꓧꓪꓸ ꓛꓲ ꓙ ꓢꓲ ꓠꓬꓲ ꓠꓲꓹ ꓟ ꓪꓴ-ꓢ ꓔꓯ ꓟꓳꓸ ꓥ ꓟꓲ ꓓꓰꓽ ꓙ ꓓꓴ ꓟ ꓕꓲ ꓔꓱꓹ ꓙꓳˍ ꓥ ꓛꓳ ꓒꓯꓹ ꓐꓴ꓿ ꓗꓷ ꓕꓯ ꓣꓳ ꓮ ꓡꓲ ꓕꓲ ꓒꓳꓹ ꓗꓪ ꓥ ꓟꓲ ꓕꓲ ꓕꓲ ꓑꓹ ꓠꓽ ꓧꓪꓸ ꓛꓲˍ ꓦꓯꓸ ꓔꓳꓹ ꓜꓳꓽ ꓡ ꓕꓲ ꓑꓹ ꓟ ꓮꓸ ꓥ ꓪꓴꓸ ꓡꓰ ꓐꓯ ꓓꓴ ꓐꓴ ꓫꓵꓽ ꓐꓴ ꓫꓵꓽ ꓟ ꓘꓶꓸ ꓡ ꓪꓳ ꓫꓵꓽ꓿ ꓪꓴꓸ ꓡꓰ ꓠꓬꓲ ꓢꓳ ꓓꓽ ꓢꓳ ꓦ ꓢꓲ ꓬꓲ ꓖꓶ ꓠꓲ ꓪꓴꓽ ꓧꓶˍ ꓕꓲ ꓑꓹ ꓟ ꓥ ꓠꓬ ꓠꓬꓲꓽ ꓢ ꓫꓵꓽ ꓗ ꓡꓰ ꓕꓲ ꓑꓹ ꓟ ꓣꓳ ꓥ ꓟꓲ ꓔꓯ ꓢꓯꓼ ꓖꓴ ꓓꓴ ꓟ ꓠꓲ ꓕꓳ ꓟ ꓖꓶ ꓕꓽ ꓟꓲ ꓝꓲ ꓟꓽ ꓥ꓿ ꓮ ꓠꓯ ꓠꓴ ꓔꓴ ꓗꓪ ꓡ ꓐꓯ ꓮꓽ ꓘꓶꓸ ꓫꓸ ꓟꓳ ꓟ ꓐꓯ ꓫꓸ ꓟꓳ ꓐꓯ ꓓꓴ ꓟ ꓖꓶ ꓐꓯ ꓗꓴ꓿ ꓪ ꓕꓯ ꓣꓳ ꓥ ꓟꓲ ꓬꓲ ꓔꓯ ꓬꓲ ꓬꓰˍ ꓟ ꓗꓪ ꓣꓳ ꓖꓶ ꓔ ꓙ ꓐ ꓡ ꓐꓯ ꓓꓴ ꓟ ꓣꓳ ꓥ ꓟꓲ ꓐꓯ ꓗꓴ ꓠꓽ ꓔ ꓐꓯ ꓫꓵ꓿ ꓣꓳ ꓔꓴ ꓗꓪ ꓢꓲ ꓟꓲ ꓟꓽ ꓓꓰꓽ ꓐꓰ ꓠ ꓪꓴꓸ ꓡꓰ ꓫꓬꓹ ꓠꓬ ꓠꓯ ꓠꓽ ꓥꓪ ꓠꓬꓲ ꓟ ꓔꓯ ꓟ ꓠꓴ ꓧꓪ ꓒꓴ ꓟꓯꓼ ꓚꓴ ꓛꓳ ꓒꓯꓹ ꓤ ꓟꓶ ꓤ ꓠꓬꓲ ꓣꓳ ꓧꓳꓽ ꓡ ꓢꓲ ꓕꓲ ꓟ ꓟ ꓬꓲ ꓕꓯ ꓐꓴ ꓕꓲ ꓣꓳ ꓣꓳ ꓮ ꓡꓯ ꓮ ꓗꓪ ꓖꓰ ꓪ꓿ ꓠꓴ ꓪꓴꓸ ꓡꓰ ꓢꓯꓼ ꓕꓵꓼ ꓠꓬ ꓠꓯ ꓟ ꓟ ꓠꓬꓲ ꓟ ꓟ ꓮꓽ ꓫꓵˍ ꓠꓯ ꓮ ꓐꓶ ꓠꓴ ꓮꓸ ꓫꓵ ꓪꓴꓸ ꓠꓶꓸ ꓗꓪ ꓚꓳ ꓪꓴꓸ ꓡꓰ ꓙꓽ ꓟꓶ ꓢꓲ ꓢꓲ ꓟ ꓪꓴꓸ ꓠꓬꓲ ꓐꓰ ꓠ ꓜꓯꓻ ꓠꓬꓲ ꓥ ꓐꓱ ꓫꓵ꓿ ꓪꓴꓸ ꓕꓯ ꓮ ꓔꓲ ꓟꓴ ꓢꓴ ꓕꓲ ꓪꓽ ꓟ ꓞꓳ ꓟꓴ ꓕꓲ ꓟꓽ ꓟ ꓡꓰ ꓐꓯˍ ꓐꓯ ꓥ ꓠꓴ ꓡꓰ ꓮꓸ ꓫꓵ ꓬꓲꓻ ꓙ ꓠꓹ ꓬꓰ ꓪꓴꓸ ꓕꓱ ꓪꓴꓸ ꓟ ꓔꓯ ꓥ ꓖꓳ ꓡꓱ ꓙꓽ ꓟꓶ ꓗꓹ ꓔꓳ ꓫꓵꓽ ꓮ ꓐꓶ ꓕꓲ ꓗꓪ ꓠꓴ ꓢꓲ ꓡꓲ ꓮ ꓡꓲ ꓕꓲ ꓫꓵꓽ ꓥ ꓓꓴ ꓟ ꓡꓰ ꓠꓴ ꓟꓽ ꓢꓷ ꓠꓴ ꓐꓯ ꓪꓴꓽ ꓧꓶ ꓫꓬꓹ ꓪ ꓦꓬꓼ ꓢ ꓗꓪ ꓐꓯ ꓙꓱ ꓦꓬꓼ ꓖꓰ ꓠꓴ ꓔ ꓪ ꓥ ꓠꓴ ꓮ ꓡꓲ ꓬꓲꓻ ꓙ ꓠꓹ ꓪꓴꓸ ꓡꓰ ꓕꓲ ꓘꓶꓽ ꓕꓱ ꓟ ꓮ ꓟꓶ ꓮ ꓒꓴ ꓐꓴ ꓥ ꓟꓲ ꓢꓯꓼ ꓕꓵꓼ ꓠꓬꓹ ꓕꓽ ꓙꓳ ꓚꓳ ꓡꓳ ꓡꓳ ꓗꓪ ꓡꓯꓼ ꓫꓵ ꓕꓱ ꓡꓰ ꓛꓳꓽ ꓢꓲ ꓠꓲ ꓮ ꓒꓴ ꓮꓸ ꓫꓸ ꓫꓵ ꓔ ꓙ ꓡꓯꓽ ꓘꓳ ꓠꓹ ꓢꓯꓼ ꓖꓶ ꓡꓯꓽ ꓘꓳ ꓓꓴ ꓙꓳˍ ꓥ ꓕꓱ ꓡꓱ ꓬꓰ ꓠ ꓔꓳꓸ ꓫꓵꓽ ꓥ ꓙꓳ ꓙꓳ ꓮ ꓬꓲ ꓤ ꓠꓱ ꓕꓲ ꓜꓴꓻ ꓟ ꓔꓯ ꓟꓴꓽ ꓗꓪ ꓟ ꓟꓸ ꓠ ꓔꓳꓸ ꓫꓵꓽ ꓥ ꓡꓲ ꓟꓸ ꓟꓽ ꓘꓶꓽ ꓐꓳ ꓐꓯ ꓐꓯ ꓪꓴꓸ ꓐꓯ ꓟꓴꓽ ꓗꓪ ꓢꓲ ꓢꓴ ꓕꓲ ꓣꓳ ꓗꓷ ꓮ ꓒꓴꓽ ꓥ ꓠꓴ ꓡꓰ ꓮ ꓡꓲ ꓢꓯꓼ ꓖꓶ ꓠꓹ ꓮ ꓡꓲ ꓶꓻ ꓬꓲ ꓒꓽ ꓟ ꓔꓯ ꓠ ꓠꓬꓲ ꓡ ꓠꓯ ꓛꓲ ꓐꓶ ꓛꓲ ꓐꓶ ꓟ ꓛꓲ ꓙ ꓡꓯ ꓮ ꓐꓽ ꓪꓴꓸ ꓐꓯ ꓓꓴ ꓟ ꓟꓳ ꓪꓴꓸ ꓡꓰ ꓡꓽ ꓪꓴ ꓫꓵꓽ ꓪꓴ꓿ ꓖ-ꓣ-ꓙꓴ-ꓮ-ꓫꓲ ꓐꓯ ꓕꓯ ꓢꓳ ꓧꓪ ꓡꓰꓳ꓿ ꓘꓳ-ꓖ-ꓣ-ꓙꓴ-ꓡꓯ-ꓫꓲ ꓐꓯ ꓕꓯ ꓠꓲ ꓠꓴ ꓪꓽ ꓔꓯ ꓥ ꓠꓴ ꓠꓲꓹ ꓟ ꓕꓱ ꓡꓰ ꓐꓽ ꓢꓲ ꓫꓸ ꓟꓳ ꓐꓯ ꓙ ꓥꓳ ꓥ꓿ ꓖꓳ ꓡꓱ ꓟꓲ ꓟꓲ ꓕꓯ ꓢꓲ ꓗꓪ ꓠꓽ ꓠꓲ How can I help ꓐꓯ ꓓꓴ ꓟ ꓖꓶ ꓕꓲ ꓧꓪ ꓧꓪ ꓡ ꓠꓴ ꓔ ꓡꓰ ꓟꓽ ꓢꓷ ꓐꓯ ꓓꓴ ꓟ ꓮ ꓒꓴ ꓔꓯ ꓕꓲ ꓘꓶꓸ ꓤ ꓢꓯꓼ ꓖꓶ ꓠꓲꓹ ꓫꓵˍ ꓕꓯ ꓟ ꓣꓳ ꓮꓽ ꓙꓵ ꓗꓷ ꓠ ꓠꓹ ꓓꓴ ꓥꓳ ꓥ꓿ ꓕꓲ ꓢ-ꓟꓴ-ꓬꓲ ꓕꓳ ꓶ ꓗꓪ ꓵ ꓕꓽ ꓮꓸ ꓫꓵ ꓕꓲ ꓟ ꓥ ꓔꓯ ꓕꓱ ꓡꓰ ꓠꓲꓹ ꓟ ꓘꓴꓽ ꓗꓪ ꓓꓴꓽ ꓙꓽ ꓛꓲ ꓡ ꓐꓯ ꓕꓽ ꓢ-ꓟꓴ-ꓬꓲ ꓮ ꓠꓬꓲ ꓘꓳꓼ ꓟꓽ ꓙꓳ꓿ ꓬꓲ ꓪꓽ ꓢꓷꓸ ꓠꓲꓹ ꓙꓳ ꓒ ꓐꓴ ꓐꓯ ꓠꓬ ꓥꓪꓽ ꓘꓳꓼ ꓐꓰ ꓞꓲ ꓘꓳꓼ ꓠꓬꓲꓽ ꓘꓳꓼ ꓕꓯ ꓮꓽ ꓗꓪ ꓥ ꓡꓰ ꓟꓽ ꓢꓷꓸ ꓐꓱ ꓫꓵꓽ꓿ ꓬꓲ ꓟ ꓟ ꓠꓲ ꓖꓶ ꓢꓲꓽ ꓫꓬ ꓦꓲ ꓗꓪ ꓢꓲ ꓪꓴꓸ ꓡꓰ ꓛꓬ ꓦꓲ ꓥꓳ ꓡꓰ꓿ ꓮ ꓕꓯ ꓲ-ꓡꓯ ꓔꓲ ꓒ ꓟ ꓟꓲꓽ ꓕꓯ ꓗꓪ ꓪꓴꓸ ꓡꓰ ꓛꓬ ꓦꓲ ꓐꓷ꓿ ꓮ ꓕꓯ ꓗꓪ ꓜꓱꓽ ꓙ ꓐꓯ꓿ ꓮ ꓙꓬ ꓓꓳꓽ ꓠꓴ ꓔ ꓖꓶ ꓥ ꓡꓰ ꓑꓸ ꓐꓯ ꓡꓰ ꓣꓳ ꓬꓯꓼ ꓐꓱ ꓥ꓿ ꓥ ꓙꓬ ꓖꓴ ꓟ ꓗꓪ ꓙꓰ ꓪ ꓬꓲ ꓠꓬꓲ ꓢꓶꓽ ꓟ ꓟꓽ ꓟꓳꓻ ꓫꓬꓼ ꓡꓰ ꓔꓱꓹ ꓮ ꓑꓳ ꓐꓯ ꓢꓲ ꓠꓲ ꓢ ꓘꓪ ꓬꓲꓼ ꓔ ꓠꓬꓹ ꓕꓽ ꓢ-ꓟꓴ-ꓬꓰꓳ꓾ ꓢ-ꓟꓴ-ꓬꓰꓳ ꓐꓯ ꓣꓳ꓿ ꓮ ꓕꓯ ꓤ ꓠꓱ ꓟ ꓠꓽ ꓘꓶꓸ ꓟꓽ ꓢꓷꓸ ꓔ꓿ ꓳ꓾ ꓮ ꓑ ꓟ ꓠꓲ ꓘꓴꓸ ꓫꓬꓹ ꓛꓬ ꓐꓯ ꓢꓲ ꓕꓱ ꓥ ꓮ ꓡꓲ ꓐꓯ ꓮ ꓑ ꓠꓴ ꓮꓸ ꓫꓵ ꓜꓴ ꓝꓮꓲ ꓐꓯ꓿ ꓮ ꓠꓴ ꓔꓯ ꓥ ꓟꓽ ꓘꓴ ꓡꓯ ꓥ ꓔꓯ ꓕꓽ ꓧꓪꓸ ꓛꓲ ꓝꓲ ꓟꓽ ꓕꓲ ꓑ ꓥ ꓬꓲ ꓟꓶ ꓕꓳ ꓠꓲ ꓟꓽ ꓓ ꓐꓯ ꓮ ꓗꓳ ꓠꓯ ꓥ ꓠꓴ ꓔꓯ ꓟꓽ ꓘꓴ ꓡꓰ ꓐꓯ ꓫꓵ꓿ ꓕꓲ ꓑ ꓬꓲꓼ ꓔ ꓬꓲ ꓕꓽ ꓪꓴꓸ ꓡꓰ ꓕꓲ ꓢ-ꓟꓴ-ꓬꓰꓳ꓾ ꓢ-ꓟꓴ-ꓬꓰꓳ ꓘꓴꓻ ꓙꓳ꓿ ꓠꓬꓲꓽ ꓧꓪ ꓙꓰꓳ ꓟꓽ ꓥ꓿ ꓥ ꓠꓴ ꓔꓯ ꓟꓽ ꓘꓴ꓾ ꓠꓴ ꓠꓸ ꓑꓳ ꓟ ꓮꓸ ꓫꓵ ꓑ ꓙꓽ ꓥ ꓟꓲ ꓢꓲ ꓢ ꓧꓪ ꓕꓲ ꓧꓪ ꓖꓶ ꓙꓰꓳ꓿ ꓖꓳ ꓕꓯ ꓔꓲ ꓒ ꓲ-ꓡꓯ ꓠꓲ ꓳ ꓤ ꓠꓱ ꓕꓱ ꓟ ꓠꓽ ꓠꓲ ꓕꓲ ꓫꓵꓽ ꓔꓲ ꓠꓽ ꓠꓲ ꓑ ꓙꓽ ꓠꓬꓹ ꓐꓷ꓿ ꓥ ꓡꓰ ꓑꓳ ꓠꓴ ꓮ ꓟꓶ ꓕꓲ ꓧꓪ ꓔꓲ ꓑ ꓙꓽ ꓡ ꓥꓳ ꓐꓯ ꓠꓽ ꓠꓲ ꓥꓪ ꓕꓱ ꓗꓪ ꓠꓬꓲˍ ꓟ ꓠꓴ ꓚꓳ ꓑꓸ ꓠꓬ ꓠꓴ ꓔꓯ ꓣꓱꓽ ꓙ ꓠꓹ ꓟ ꓕꓱ ꓡꓱ ꓣꓱꓽ ꓓꓰ ꓬꓰ ꓦ ꓟ ꓙꓽ ꓖꓶ ꓦ ꓟ ꓐꓯ ꓪ ꓝꓲ ꓥ ꓐꓯ ꓙꓳ꓿ ꓪꓴꓸ ꓔ ꓛꓽ ꓛꓽ ꓔꓲ ꓡꓲ ꓧꓪꓸ ꓕꓲ ꓧꓪꓸ ꓟ ꓢ-ꓟꓴ-ꓬꓰꓳ꓾ ꓢ-ꓟꓴ-ꓬꓰꓳ ꓐꓯ ꓙꓳ꓿ ꓪꓴꓸ ꓡꓰ ꓫꓸ ꓕꓱ ꓢꓯꓼ ꓑ ꓙꓽ ꓡ ꓕꓽ ꓠꓴ ꓚꓳ ꓑꓸ ꓥꓪ ꓠꓽ ꓕꓱ ꓗꓪ ꓔꓬ ꓟ ꓐꓰ ꓐꓯ ꓖꓶˍ ꓙꓳ ꓢ-ꓟꓴ-ꓬꓰ ꓠꓲ꓿ ꓖꓳ ꓕꓯ ꓪꓴ-ꓢ ꓠꓲꓹ ꓬꓲ ꓔꓯ ꓐꓯ ꓘꓶꓽ ꓮꓽ ꓟꓯꓹ ꓟꓸ ꓖꓶ ꓐꓷ꓿ ꓟꓸ ꓟꓲ ꓟ ꓔꓯ ꓠꓬꓲ ꓠꓹ ꓥꓳ ꓐꓯ ꓥꓪꓽ ꓘꓳꓼ ꓪꓴ ꓫꓵꓽ ꓤ ꓠꓱ ꓠꓽ ꓪꓴ ꓫꓵꓽ ꓟꓸ ꓟꓲ ꓐꓯ ꓟꓽ ꓗꓴꓸ꓿ ꓪꓴꓸ ꓡꓰ ꓠꓲ ꓮ ꓡꓲ ꓐꓯ ꓖꓶ 10 ꓘꓳꓼ ꓥ꓾ 12 ꓘꓳꓼ꓾ 13 ꓘꓳꓼ ꓥ꓾ ꓤ ꓠꓱ ꓐꓯ ꓖꓶ ꓪꓴꓸ ꓡꓰ ꓕꓲ ꓙꓳ ꓟ ꓔꓲ ꓥꓳ꓿ ꓮ ꓕꓯ ꓗꓸ ꓠꓯꓸ ꓕꓲ ꓠꓯꓼ ꓟ ꓠꓯꓼ ꓠꓲ ꓬꓲ-ꓡꓯ ꓠꓲ ꓠ ꓠꓬꓲꓸ ꓟ ꓠꓴ ꓮꓽ ꓟꓲ ꓟꓶ ꓗꓷ ꓠꓴ ꓔꓯ ꓘꓴꓻ ꓐꓯ ꓓꓴ ꓟ ꓮ ꓡꓲ ꓗꓷ ꓬꓲ ꓪꓽ ꓐꓯ ꓕꓽ ꓠꓴ ꓕꓽ ꓗꓶꓸ ꓥ꓿ ꓪꓴ-ꓢ ꓟꓽ ꓕꓯ ꓗꓪ ꓠꓴ ꓔꓯ ꓕꓱ ꓡꓱ ꓐꓯ ꓝꓲˍ ꓥꓳ ꓟ ꓐꓯ ꓬꓲ ꓖꓳ ꓕꓽ ꓢ-ꓟꓴ-ꓬꓰ ꓛꓲ ꓛꓲ ꓙꓳ ꓣꓳ ꓡꓯ꓿ ꓮ ꓑ ꓠꓲ ꓥ ꓔꓯ ꓕꓱ ꓡꓱ ꓐꓯ ꓡ ꓕꓽ ꓐꓯ ꓠꓲꓹ ꓫꓵˍ ꓓꓴ ꓟ ꓠꓯꓼ ꓠꓲ ꓕꓲ ꓧꓪꓹ ꓕꓲ ꓧꓪꓹ ꓣꓳ ꓔꓯ ꓬꓲ ꓟꓲ ꓘꓴ ꓢꓲ ꓠꓬꓲ ꓣꓳ ꓔꓯ ꓠꓸ ꓑꓴ ꓢꓯꓼ ꓟꓽ ꓑ ꓙꓽ ꓡ ꓖꓶ ꓣꓳ ꓠꓬ ꓢꓶꓽ ꓟꓳꓻ ꓟ ꓗꓪ ꓪꓴꓸ ꓡꓰ ꓗꓷ ꓡ ꓪꓴꓸ ꓫꓬꓼ ꓠꓯ ꓕꓲ ꓧꓪꓹ ꓧꓪ ꓠꓬ ꓟꓶ ꓮ ꓒꓴ ꓐꓴ ꓖꓶ ꓥ ꓠꓴ ꓪꓽ ꓢꓯꓼ ꓕꓵꓼ ꓟ ꓗꓪ ꓣꓳ ꓟꓽ ꓙꓽ ꓖꓶ ꓦ꓾ ꓣꓳ ꓙꓽ ꓡꓰ ꓟꓽ ꓙꓽ ꓟꓶ ꓦ꓿ ꓪꓴꓸ ꓡꓰ ꓖꓶ ꓧꓪꓸ ꓛꓲ ꓓꓴ ꓕꓲ ꓟ꓾ ꓬꓲꓻ ꓙ ꓓꓴ ꓕꓲ ꓟ꓾ ꓜꓱꓽ ꓙ ꓠꓴ ꓔꓳꓸ ꓫꓵꓽ ꓕꓲ ꓟ꓾ ꓘꓶꓸ ꓖꓶ ꓠꓴ ꓔꓳꓸ ꓫꓵꓽ ꓕꓲ ꓟ꓾ ꓥ ꓠꓬ ꓣꓳ ꓚꓲ ꓛꓬ ꓢꓳ ꓠꓴ ꓔꓳꓸ ꓫꓵꓽ ꓕꓲ ꓟ꓾ ꓧꓪꓸ ꓛꓲ ꓓꓴ ꓙꓳ ꓡ ꓪꓴꓸ ꓫꓵꓽ ꓪꓴ-ꓢ ꓬꓲ ꓦ ꓠꓬꓲ ꓣꓳ ꓠꓯꓸꓼ ꓗꓪ ꓟꓲꓽ ꓬꓰ ꓔꓬ꓿ ꓖꓳ ꓡꓱ ꓠꓬꓲ ꓢ-ꓟꓴ-ꓬꓲ ꓫꓱ ꓫꓱ ꓐꓯ ꓐ ꓡ ꓠꓹ ꓟ ꓐꓱ ꓪꓴ-ꓢ ꓔꓯ ꓣꓳ ꓡꓯꓼ ꓙꓱ ꓡꓯ ꓐꓱ ꓫꓬ ꓠꓯ ꓪꓴ-ꓢ ꓠꓴ ꓔꓲ ꓥꓳ ꓐꓯ ꓠꓯ ꓠꓲ ꓐꓯ ꓓꓴ ꓟ꓾ ꓠꓴ ꓠꓲ ꓬꓰ ꓐꓯ ꓥꓳ ꓐꓯ ꓥꓳ ꓐꓯ ꓓꓴ ꓟ꓾ ꓣꓳ ꓥ ꓟꓲ ꓥꓪ ꓕ ꓔꓬ ꓟ ꓠꓴ ꓚꓳ ꓑꓸ ꓥꓳ ꓟ ꓐꓯ ꓓꓴ ꓟ ꓐꓯ ꓐ ꓡ ꓝꓲ꓿ ꓞꓳ ꓤ ꓕꓲ ꓐꓱ ꓟ ꓥꓪ ꓠꓴꓽ ꓟꓸ ꓒ ꓛꓳ ꓒꓯꓹ ꓕꓲ ꓣꓳ ꓠꓬ ꓬꓲ ꓟꓽ ꓓ ꓧꓳ ꓫꓸ ꓔ ꓓꓴ ꓟ ꓟꓸ ꓒ ꓣꓳ ꓔꓳ ꓢꓳ ꓓꓴ ꓣꓳ ꓘꓴ ꓜꓲ ꓞꓳ ꓗꓪ ꓔꓶ ꓣꓳ ꓐꓯ ꓕꓽ ꓟꓽ ꓓ ꓫꓸ ꓔꓳ ꓫꓵꓽ ꓕꓲ ꓟ ꓙꓳ ꓙꓳ꓿ ꓕꓽ ꓟ ꓠꓴ ꓪꓽ ꓖꓶ ꓢꓷꓸ ꓔ ꓠꓯ ꓥꓳ ꓡꓯ ꓖꓶ ꓪꓴꓸ ꓟ ꓕꓲ ꓧꓪꓹ ꓧꓪ ꓪꓴꓸ ꓡꓰ ꓗ ꓡ ꓥꓳ ꓡꓯ ꓐꓯ ꓓꓴ ꓟ ꓮ ꓡꓲ ꓕꓲ ꓟ ꓗꓷ ꓬꓲ ꓪꓽ ꓪꓴ-ꓢ ꓠꓲ ꓠꓲ ꓕꓲ ꓔꓯ ꓢꓲ ꓙꓬ ꓐꓯ ꓓꓴ ꓟ ꓬꓲ ꓔꓯ ꓕꓱ ꓡꓰ ꓬꓲ ꓚꓱꓹ ꓟ ꓟꓳꓸ ꓖꓴ ꓐꓷ꓿ ꓟꓸ ꓟꓲ ꓟ ꓕꓱ ꓡꓱ ꓔꓯ ꓢꓲ ꓟꓸ ꓪ ꓓ ꓖꓳ ꓕꓲ ꓖ ꓗꓪ ꓖꓰ ꓢꓲ ꓠꓲ ꓖꓳ ꓮ ꓕꓲ ꓘꓶꓻ ꓡꓶꓽ ꓢꓴ ꓟ ꓔꓯ ꓕꓱ ꓡꓱ ꓘꓶꓸ ꓬꓲ ꓐꓯ ꓙꓳ꓿ ꓬꓲ ꓠꓽ ꓠꓬ ꓡꓰ ꓐꓯ ꓬꓲ ꓚꓲ ꓛꓬ ꓠꓲ ꓥ ꓟꓲ ꓕꓲ ꓗꓪ ꓡꓰ ꓢ ꓫꓵꓽ ꓙꓳ ꓠꓴ ꓟ ꓟꓽ ꓓꓳ ꓬꓰ ꓢꓲ ꓥ ꓕꓱ ꓟ ꓢꓲ ꓬꓲ ꓗꓹ ꓪꓴꓸ ꓟ ꓠꓽ ꓥ ꓖꓶ ꓘꓶꓸ ꓬꓲ ꓗꓹ ꓟꓽ ꓢꓲ ꓞꓳ ꓤ ꓔ ꓔꓲ ꓔꓲ ꓡꓰ ꓞꓳ ꓡꓰ ꓧꓳ ꓓꓳ ꓙꓳ ꓫꓬ ꓠꓲ ꓐꓯ ꓢꓲ ꓟꓽ ꓖꓰ ꓟꓽ ꓖꓰ ꓟꓽ ꓖꓰ ꓮ ꓡꓲ ꓡꓰ ꓟꓽ ꓩꓴ ꓗꓷ ꓡ ꓙꓳ꓿ ꓦꓯꓸ ꓠꓽ ꓠꓲꓹ ꓟ ꓘꓴꓽ ꓗꓪ ꓞꓹ ꓞꓹ ꓪ ꓔꓲ ꓔ ꓙꓳ꓿ ꓬꓲ ꓟꓶ ꓠꓽ ꓠꓲ ꓬꓲ ꓖꓶ ꓮꓸ ꓕꓱ ꓢ-ꓟꓴ-ꓬꓲ ꓕꓳ ꓶ ꓟ ꓬꓲ ꓖꓶ ꓙꓽ ꓟꓶ ꓛꓲ ꓐꓴ ꓢ ꓐꓴ ꓪꓴ-ꓢ ꓠꓲ ꓥ ꓔꓯ ꓡꓰ ꓐꓯ ꓐꓴ ꓫꓵꓽ ꓐꓯ ꓢꓲ ꓐꓴ ꓫꓵꓽ ꓕꓲ ꓟꓶ ꓟ ꓗꓪ ꓚꓳ ꓫꓵꓽ ꓚꓳ ꓪꓽ ꓘꓴ ꓢꓲ ꓐꓯ ꓪꓴ-ꓢ ꓥ ꓗꓷ ꓛꓬ ꓬꓲ ꓪꓽ ꓬꓲ ꓖꓬ ꓪꓴ ꓠꓲ ꓐꓯ ꓙꓳ꓿ ꓮ ꓔ ꓗꓪ ꓖꓰ ꓔ ꓡꓯꓽ ꓧꓪ ꓟꓽ ꓜꓳꓽ ꓡ ꓕꓲ ꓫꓵꓽ ꓔꓯ ꓘꓶꓸ ꓟꓽ ꓠ ꓐꓯ ꓓꓴ ꓟ ꓡꓯꓽ ꓧꓪ ꓠꓬꓲ ꓐꓲ ꓓꓳ ꓠ ꓓꓳ ꓪꓴꓸ ꓡꓰ ꓘꓶꓸ ꓪ ꓬꓲ ꓢꓲ ꓠꓲ ꓘꓴ ꓜꓲ ꓞꓳ ꓘꓴꓽ ꓗꓪ ꓕꓲ ꓧꓪ ꓖꓳ ꓡꓱ ꓔꓲ ꓔꓲ ꓪꓴꓸ ꓡꓰ ꓢꓯꓼ ꓙꓳ ꓬꓲ ꓪ ꓙꓳ꓿ ꓪꓴ-ꓢ ꓠꓲ ꓠꓽ ꓢꓴ ꓠꓲꓹ ꓟ ꓘꓴꓽ ꓗꓪ ꓪꓴꓸ ꓗꓪ ꓜꓲꓽ ꓜꓯꓼ ꓓꓴ ꓟ ꓟꓳꓻ ꓢꓲ ꓠꓲ ꓠꓴ ꓕꓲ ꓣꓳ ꓟ ꓠꓲ ꓪꓴꓸ ꓗꓪ ꓐꓯ ꓡꓰ ꓙꓰ ꓐꓯ ꓣꓳ ꓐ ꓡ ꓓꓴ ꓟ ꓪꓴ-ꓢ ꓢꓷꓸ ꓔ ꓐꓯ ꓢꓯꓼ꓿ ꓠꓴ ꓬꓰ ꓗꓴꓸ ꓠꓴ ꓕꓱ ꓗꓴꓸ ꓠꓴ ꓙꓽ ꓟꓶ ꓗꓴꓸ ꓠꓴ ꓠꓲꓹ ꓟ ꓠꓻ ꓙ ꓗꓴꓸ ꓮꓸ ꓫꓵ ꓥ ꓡꓰ ꓥ꓿ ꓠꓴ ꓬꓲꓻ ꓙ ꓐ ꓡꓳ ꓫꓵꓽ ꓕꓲ ꓫꓵꓽ ꓙꓳˍ ꓧꓪ ꓠꓲ ꓢꓲ ꓪꓴ-ꓢ ꓠꓲ ꓠꓴ ꓔꓯ ꓪꓴꓸ ꓗꓪ ꓖꓰ ꓐꓯ ꓟꓽ ꓢꓷ꓿ ꓣꓳ ꓥ ꓟꓽ ꓢꓷ ꓥ ꓟꓴꓽ ꓖꓪ ꓖꓪ ꓟꓽ ꓗꓴꓸ ꓔ ꓐꓯ꓿ ꓮ ꓕꓯ ꓞꓳ ꓟꓳꓽ ꓕꓲ ꓣꓳ ꓣꓳ ꓔꓯ ꓗꓪ ꓖꓪ ꓡ ꓥ ꓢꓯꓼ ꓖꓶ ꓟꓽ ꓙꓬ ꓡꓰ ꓖꓶ ꓠꓲꓹ ꓟ ꓘꓴꓽ ꓗꓪ ꓖꓪ ꓐꓯ ꓠꓲ ꓕꓱ ꓡꓱ ꓙꓽ ꓟꓶ ꓛꓲ ꓡ ꓐꓯ ꓔꓯ ꓗꓪ ꓣꓳ ꓔꓯ ꓕꓲ ꓧꓪ ꓧꓪ ꓖꓪ ꓡ꓿ ꓬꓲ ꓪꓽ ꓖꓪ ꓗꓷ ꓗꓸ ꓠꓲ ꓣꓳ ꓠꓲꓹ ꓟ ꓘꓴꓽ ꓮ ꓡꓲ ꓔ꓿ ꓮ ꓬꓰ ꓞꓳ ꓟꓳꓽ ꓟ ꓟ ꓟꓽ ꓐꓯ ꓕꓲ ꓣꓳ ꓡꓰ ꓮ ꓠ ꓞꓳ ꓟꓳꓽ ꓥ ꓡꓰ ꓥ ꓡꓲ ꓜꓲ ꓙꓳ ꓡꓲ ꓜꓲ ꓙꓳ ꓡꓰ ꓢꓷꓸ ꓔ ꓐꓯ꓿ ꓮ ꓠꓲ ꓟꓸ ꓟꓲ ꓟ ꓖꓶ ꓥ ꓪꓴꓸ ꓟ ꓖꓶ ꓥ ꓠꓴ ꓧꓶꓸ ꓕꓯ ꓞꓳ ꓟꓳꓽ ꓔꓶ ꓗꓪ ꓓꓴ ꓟ ꓢꓷꓸ ꓓꓴ ꓟ ꓕꓲ ꓧꓪꓹ ꓑ ꓙꓽ ꓡ ꓔ꓿ ꓮ ꓠꓯ ꓥꓳ ꓟ ꓪꓴꓸ ꓟ ꓘꓶꓸ ꓙꓵꓹ ꓫꓵꓽ ꓟꓴꓽ ꓗꓪ ꓔꓲ ꓥꓳ ꓟ ꓐꓯ ꓢꓲ ꓣꓳ ꓡꓰ ꓕꓲ ꓧꓪꓹ ꓢꓳ ꓟꓴ ꓢꓴ ꓠꓹ ꓪꓴꓸ ꓡꓰ ꓗ ꓡꓳ ꓫꓵꓽ ꓡꓰ ꓟꓲ ꓮ ꓒꓴ ꓔꓯ ꓥ ꓟꓲ ꓢꓯꓼ ꓖꓶ ꓠꓲꓹ ꓫꓵˍ ꓓꓴ ꓟ ꓕꓲ ꓧꓪꓹ ꓧꓪ ꓠꓴ ꓠꓽ ꓡꓯꓼ ꓟꓽ ꓕꓱ ꓮ ꓥ ꓕꓲ ꓗꓪ ꓬꓲ ꓙꓵꓻ ꓟ ꓟꓽ ꓙꓳ ꓗ ꓡ ꓡꓰ ꓟꓽ ꓢꓷ ꓥ꓿ ꓳ ꓡꓰ ꓖꓶ ꓣꓳ ꓪꓴ-ꓢ ꓔꓯ ꓡꓯꓼ ꓙꓱ ꓦ ꓢꓲ ꓠꓬꓲ ꓛꓳ ꓘꓳꓼ ꓕꓱ ꓡꓱ ꓢꓯꓼ ꓕꓵꓼ ꓦ ꓕꓽ ꓠꓽ ꓠꓲ ꓮ ꓟꓶ ꓠꓬ ꓣꓳ ꓚꓲ ꓛꓬ ꓥ ꓟꓲ ꓟꓳ ꓟꓽ ꓔꓲ ꓦ ꓟꓽ ꓐꓯ ꓳ ꓡꓱ ꓥ ꓟꓲ ꓣꓳ ꓙꓵꓻ ꓥ ꓟꓲ ꓪꓴ-ꓢ ꓔꓯ ꓡꓯꓼ ꓫꓵ ꓔꓲ ꓕꓱ ꓟ ꓬꓲ ꓢꓲ ꓒꓽ ꓠꓽ ꓪꓴ-ꓢ ꓔꓲ ꓥꓳ ꓟꓽ ꓐꓯ ꓓꓴ ꓟ ꓟꓽ ꓪ ꓟꓽ ꓢ ꓚꓲ ꓛꓬ ꓔꓯ ꓖꓶ ꓬꓲꓼ ꓠꓬꓲꓸ ꓖꓶ ꓪ ꓝꓲ꓿ ꓮꓸ ꓫꓵ ꓑꓶꓸ ꓓꓴ ꓮꓽ ꓢꓳ ꓟꓸ ꓒ ꓕꓲ ꓣꓳ ꓟ ꓗꓪ ꓚꓳ ꓟꓸ ꓟꓲ ꓟ ꓣꓳ ꓠꓲ ꓖꓰ ꓢꓲ ꓠꓬꓲ ꓟꓽ ꓓ ꓟꓽ ꓢ ꓖꓰ ꓟꓲ ꓟꓽ ꓢꓴ ꓗꓷ ꓡꓯꓼ ꓟꓽ ꓕꓱ ꓗꓷ ꓖꓰ ꓗꓷ ꓕꓽ ꓬꓲ ꓚꓲ ꓛꓬ ꓕꓲ ꓘꓳ ꓠꓲꓹ ꓟ ꓟ ꓬꓲ ꓔꓱꓹ ꓕꓲ ꓫꓵꓽ ꓮ ꓠꓬꓲ ꓟꓽ ꓞꓲ ꓪꓴꓸ ꓡꓰ ꓗꓹ ꓛꓲ ꓠꓲꓹ ꓟ ꓐꓲ ꓡ ꓙꓳ꓿ ꓠꓽ ꓦꓲ ꓠꓬ ꓬꓰ ꓖꓶ ꓠꓲ ꓪꓴꓸ ꓟ ꓠꓲ ꓬꓲ ꓔꓯ ꓟꓽ ꓘꓶꓻ ꓡ ꓪꓴꓸ ꓟ ꓬꓰ ꓐꓯ ꓓꓴ ꓟ ꓬꓰ ꓪꓽ ꓬꓲ ꓢꓴ ꓪꓴ-ꓢ ꓔꓯ ꓫꓸ ꓟꓳ꓿ ꓪꓴ-ꓢ ꓟꓲꓽ ꓬꓰ ꓟ ꓗꓪ ꓣꓳ ꓥ ꓟꓲ ꓡꓯꓼ ꓒꓯꓹ ꓕꓱ ꓡꓱ ꓬꓰ ꓙ ꓪ ꓢꓲ ꓠꓲ ꓕꓱ ꓡꓱ ꓫꓱꓽ ꓪ ꓬꓰ ꓐꓯ ꓓꓴ ꓟ ꓢꓲ ꓒꓪꓸ ꓛꓲ ꓡ ꓢꓲ ꓠꓲ ꓬꓲ ꓕꓲ ꓚ ꓛꓳ ꓒꓯꓹ ꓐꓴ ꓔꓯ ꓘꓴ ꓜꓲ ꓞꓳ ꓐꓴ ꓔꓯ ꓮꓽ ꓘꓶꓸ ꓖꓳ ꓡꓱ ꓟꓸ ꓖꓶ ꓥ ꓙꓳ꓿ ꓖꓳ ꓡꓱ ꓠꓬꓲ ꓟꓲ ꓕꓯ ꓢꓲ ꓗꓪ ꓣꓳ ꓮ ꓒꓴ ꓐꓴ ꓥ ꓟꓲ ꓟꓳ ꓡꓯꓼ ꓫꓵ ꓪꓴ-ꓢ ꓔꓯ ꓟꓸ ꓖꓶ ꓕꓯ Don't be afraid to share God's word. ꓪꓴꓸ ꓕꓲ ꓘꓶꓽ ꓟ ꓠꓬ ꓟꓳ ꓮꓽ ꓘꓶꓸ ꓜꓲꓼ ꓙꓽ ꓪꓴ-ꓢ ꓐꓯ ꓘꓶꓽ ꓟ ꓢꓴ ꓔꓯ ꓐꓱ ꓖꓶ ꓓꓴ ꓟ ꓕꓽ ꓙꓳ ꓥ꓿ I'm too tired ꓖꓶ ꓕꓽ ꓐꓯ꓾ I don't have time ꓖꓶ ꓕꓽ ꓐꓯ꓿ ꓮ ꓡꓲ ꓥ ꓟꓲ God, if you want me to do it, give me the strength, give me the wisdom, and ꓬꓲ ꓙꓵꓻ ꓟ ꓪꓽ ꓡ ꓝꓲ, give me the time. ꓕꓱ ꓟ ꓠꓬ ꓥꓪ ꓚꓲ ꓛꓬ ꓥ ꓟꓲ ꓜꓽ ꓟꓶ ꓟꓸ ꓒ ꓣ ꓠꓲ ꓖꓶ ꓜꓽ ꓟꓶ ꓮꓽ ꓙꓵ ꓜꓽ ꓟꓶ ꓔ ꓥꓳ꓿ ꓣꓳ ꓖꓶ ꓠꓲ ꓕꓲ ꓧꓪꓹ ꓧꓪ ꓠꓽ ꓢꓯꓼ ꓟꓽ ꓙꓳˍ ꓟ ꓚꓳ ꓒꓯꓹ ꓐꓴ ꓮꓽ ꓙꓵ ꓟꓶ ꓕꓯ ꓗꓪ ꓕꓱ ꓡꓱ ꓐꓯ ꓥꓳ ꓥ꓿ ꓥꓪ ꓠꓴ ꓗꓷ ꓞꓳ ꓤ ꓓꓰ ꓥ꓿ ꓳ ꓡꓱ ꓖꓶ ꓪꓴꓸ ꓟ ꓣꓳ ꓐꓯ ꓪ ꓢꓲ ꓠꓲ ꓟꓶ ꓕꓯ ꓫꓱꓽ ꓬꓰ ꓕꓽ ꓠꓽ ꓣꓳ ꓙꓽ ꓟꓶ ꓡꓯꓼ ꓟꓽ ꓛꓲ ꓟ ꓗꓪ ꓛꓲ ꓪꓴ-ꓢ ꓠꓲ ꓠꓽ ꓙꓽ ꓖꓶ ꓦ ꓟꓽ ꓞꓲ ꓖꓳ ꓡꓱ ꓫꓵꓽ ꓟꓲꓽ ꓗꓪ ꓣꓳ ꓖꓶ ꓔ ꓪ ꓕꓽ ꓠꓽ ꓠꓲ ꓠꓲꓹ ꓟ ꓘꓴꓽ ꓗꓪ ꓢꓲ ꓡꓲ ꓟ ꓗꓹ ꓛꓲ ꓟ ꓮꓽ ꓟꓬꓹ ꓙꓳ ꓐꓷ꓿ ꓖꓳ ꓡꓱ ꓠꓬꓲ ꓕꓳ ꓶ ꓟ ꓧꓪꓸ ꓬꓰ ꓟ ꓡꓰ ꓟꓽ ꓞꓲ ꓡ ꓠꓹ ꓟ ꓦꓬꓼ ꓙꓲ ꓗꓪ ꓥ ꓟꓲ ꓠꓴ ꓚꓲ ꓛꓬ ꓥ ꓟꓲ ꓟꓳ congratulation ꓠꓬ ꓣꓳ ꓚꓲ ꓛꓬ ꓣꓳ ꓠꓯꓸ ꓟꓽ ꓐꓯ ꓗꓷ꓿ But thank you God for the opportunity. ꓪꓴ-ꓢ ꓬꓲ ꓕꓱ ꓡꓱ ꓫꓵꓽ ꓬꓲ ꓑꓶꓸ ꓟꓶˍ ꓟ ꓑꓶꓸ ꓓꓴ ꓪꓴ-ꓢ ꓮꓽ ꓘꓶꓸ ꓫꓸ ꓟꓳ꓿ ꓖꓳ ꓡꓱ ꓠꓬꓲ ꓟꓸ ꓟꓲ ꓚ ꓟ ꓖꓶ ꓬꓲ ꓪꓽ ꓮꓽ ꓘꓶꓸ ꓐꓯˍ ꓥ꓿ ꓠꓬꓲ ꓞꓲ ꓧꓶꓸ ꓕꓯ ꓢ ꓟꓽ ꓚ ꓕꓽ ꓙꓲˍ ꓙꓳ꓿ ꓳ ꓡꓱ ꓠꓲ ꓥ ꓖꓶ ꓠ ꓡꓰ ꓟ ꓔꓯ ꓛꓳ ꓢꓯ ꓮꓽ ꓢꓳꓸ ꓡꓰ ꓙꓽ ꓬꓲ ꓐꓷˍ꓿ ꓳ ꓡꓱ ꓟꓲ ꓠꓲꓹ ꓟ ꓟ ꓡꓶꓻ ꓠꓬꓲꓽ ꓜꓴ ꓫꓬꓼ ꓠꓯ ꓣꓳ ꓘꓴꓽ ꓗꓪ ꓞꓳ ꓡꓯꓸ ꓕꓲ ꓣꓳ ꓕꓱ ꓡꓱ ꓪꓴ-ꓢ ꓐꓯ ꓘꓶꓽ ꓢꓳ ꓟꓲꓽ ꓕꓯ ꓢꓳ ꓗꓪ ꓥ ꓟꓲ ꓡꓯꓼ ꓫꓵ ꓕꓱ ꓡꓱ ꓣꓳ ꓕꓳ ꓶ ꓟ ꓠꓯꓸꓼ ꓗꓪ ꓕꓱ ꓡꓱ ꓕꓳ ꓶ ꓢꓳ ꓟ ꓠꓯꓸꓼ ꓗꓪ ꓟꓲꓽ ꓝꓸ ꓬꓲ ꓓꓴ ꓥ ꓐꓯ ꓕꓽ ꓮꓽ ꓘꓶꓸ ꓗ ꓛꓲˍ ꓥ꓿ ꓮꓽ ꓘꓶꓸ ꓠꓲꓹ ꓗꓪ ꓫꓵˍ ꓥ꓿ ꓖꓳ ꓡꓱ ꓠꓬꓲ ꓠꓲꓹ ꓟꓲ ꓣꓳ ꓕꓱ ꓗꓪ ꓜꓲ ꓡꓯꓽ ꓘꓳ ꓓꓴ ꓟ ꓥ ꓟꓲ ꓬꓲ ꓐꓱ ꓶ ꓫꓸ ꓟꓳ ꓕꓲ ꓘꓶꓽ ꓮ ꓟꓶ ꓐꓱ ꓶ ꓟ ꓥ ꓡ ꓠꓹ ꓟ ꓐꓱ ꓶ ꓥ ꓟꓲ ꓬꓲ ꓐꓱ ꓶ ꓡꓯꓼ ꓫꓵ ꓶꓼ ꓓꓲꓽ ꓙ ꓟ ꓢ ꓘꓶꓽ ꓕꓲ ꓘꓶꓽ ꓠꓽ ꓠꓲ ꓣꓳ ꓚꓲ ꓛꓬ ꓥ ꓟꓲ ꓢꓳ ꓟꓶ ꓓꓴ ꓬꓲ ꓗꓪ ꓠꓽ ꓢꓲ ꓬꓲ ꓠꓲ ꓮꓸ ꓔꓳꓸ ꓟ ꓡꓯꓸ ꓩꓴ ꓡ ꓟ ꓖꓶ ꓮꓸ ꓔꓳꓸ ꓟ ꓡꓳꓹ ꓐꓯ ꓕꓱ ꓧꓪꓽ ꓞꓲ ꓕꓲ ꓗꓷ ꓐꓯ ꓠꓽ ꓔꓳꓸ ꓫꓬꓼ ꓠꓲ ꓥ꓿ ꓮ ꓕꓽ ꓮꓸ ꓔꓳꓸ ꓡꓯꓸ ꓩꓴ ꓡ ꓕꓽ ꓳ ꓠꓴ ꓕꓱ ꓡꓱ ꓐꓯ ꓡ ꓗꓪ ꓙꓳ ꓥ ꓧꓪꓸ ꓛꓲ ꓓꓴ ꓖꓳ ꓙꓳ ꓣꓳ ꓪꓴ-ꓢ ꓠꓲ ꓪꓽ ꓠꓬꓲ ꓠꓬꓲ ꓐꓰ ꓣꓳ ꓘꓴꓽ ꓗꓪ ꓖꓳ ꓡꓱ ꓟꓲꓽ ꓠꓶꓽ ꓪ ꓝꓲ ꓪꓴ-ꓢ ꓔꓯ ꓫꓸ ꓟꓳ ꓐꓯˍ ꓟ ꓕꓱ ꓗꓪ ꓛꓲ ꓐꓯ ꓥꓳ꓿